ꓮ ꓡꓲ ꓕꓲ ꓟꓵꓽ ꓗꓪ ꓥ ꓟꓲ ꓜꓲꓽˍ ꓟ ꓔꓯ ꓟꓳꓸ ꓠꓬ ꓗꓸ ꓟꓽ ꓘꓳꓽ ꓕꓱ ꓡꓱ ꓐꓯ ꓔꓬ ꓥ꓿ ꓖꓳ ꓡꓱ ꓟꓲ ꓣꓳ ꓦꓲ ꓘꓳꓽ ꓗꓪ ꓔꓬ ꓢꓴ ꓥ ꓟꓲ ꓪꓴ-ꓢ ꓐꓯ ꓘꓶ ꓢꓴ ꓪ ꓝꓲ ꓬꓲ ꓜꓴꓻ ꓜꓲꓽ ꓗꓸ ꓟꓽ ꓘꓳꓽ ꓥ ꓟꓲ ꓕꓱ ꓡꓱ ꓫꓵꓽ ꓟꓵꓽ ꓪꓴꓽ ꓗꓪ ꓐꓶ ꓔ ꓟ ꓢꓯꓸ ꓐꓬꓱꓽ ꓗꓪ ꓐꓰ ꓕꓱ ꓡꓱ ꓐꓰ ꓙꓻ ꓡꓯꓽ ꓘꓳˍ ꓟ ꓗꓪ ꓡꓯꓽ ꓫꓵ ꓠ ꓠꓹ ꓪ ꓝꓲ ꓐꓰ ꓕꓱ ꓡꓱ ꓢꓯꓼ ꓖꓶ ꓠꓲꓹ ꓫꓵˍ ꓡꓳ ꓥ꓿ ꓖꓳ ꓡꓱ ꓠꓬꓲ ꓠꓬꓲꓸ ꓟꓲ ꓟꓶꓽ ꓘꓶꓽ ꓝꓲꓸ ꓗꓪ ꓣꓳ ꓙꓻ ꓡꓯꓽ ꓘꓳ ꓠꓲꓹ ꓫꓵˍ ꓟ ꓠꓬ ꓗꓹ ꓘꓶꓽ ꓓꓴꓽ ꓗꓪ ꓐꓯˍ ꓟ ꓖꓳ ꓕꓲ ꓘꓶꓽ ꓗꓪ ꓐꓰ ꓙꓻ ꓡꓯꓽ ꓘꓳ ꓠꓲꓹ ꓫꓵˍ ꓡꓳ꓿ ꓮ ꓠꓱ ꓣꓳ ꓡꓲ ꓢꓴ ꓞꓳ ꓟꓳꓽ ꓞꓳ ꓔꓲ ꓐꓴ ꓟ ꓘꓪꓽ ꓦꓲ ꓪꓽ ꓚꓴ ꓦꓲ ꓫꓬꓹ ꓕꓯ ꓗꓹ ꓘꓶꓽ ꓓꓴꓽ ꓕꓱ ꓟ ꓠꓬ ꓟꓽ ꓙꓳ ꓟꓽ ꓓ ꓥ꓿ ꓗꓹ ꓘꓶꓽ ꓒꓴ ꓠꓹ ꓟ ꓗꓹ ꓘꓶꓽ ꓝꓲꓸ ꓠꓹ ꓟ ꓗꓪ ꓔ ꓙ ꓓꓴ ꓕꓲ ꓫꓵꓽ ꓥꓳ꓿ ꓢꓲꓽ ꓫꓬ ꓕꓳ ꓶ ꓗꓪ ꓗꓹ ꓘꓶꓽ ꓛꓲ ꓟꓳꓽ ꓥ ꓟꓲ ꓕꓱ ꓡꓱ ꓐꓯ ꓐꓷˍ꓿ ꓕꓲ ꓟꓵꓽ ꓟꓵꓽ ꓗꓪ ꓠꓬ ꓗꓹ ꓘꓶꓽ ꓟꓯꓹ ꓮꓯꓹ ꓐꓯ ꓢꓴ ꓐꓰ ꓙꓳˍ ꓐꓷˍ ꓥ꓿ ꓕꓲ ꓟꓵꓽ ꓟꓵꓽ ꓗꓪ ꓠꓬ ꓗꓹ ꓘꓶꓽ ꓛꓲ ꓟꓳ ꓓꓴꓽ ꓐꓯ ꓢꓴ ꓥ ꓟꓲ ꓙꓳˍ ꓥ꓿ ꓖꓳ ꓡꓱ ꓠꓬꓲ ꓗꓹ ꓘꓶꓽ ꓛꓲ ꓟꓳ ꓓꓴꓽ ꓗꓹ ꓘꓶꓽ ꓓꓴꓽ ꓕꓱ ꓟ ꓠꓬ ꓓꓳ ꓙꓰ ꓠꓹ ꓟ ꓥ ꓟꓲ ꓗꓹ ꓘꓶꓽ ꓓꓴꓽ ꓕꓱ ꓟ ꓗꓪ ꓐꓰ ꓘꓳ ꓙꓰ ꓠꓹ ꓗꓹ꓾ ꓓꓵꓽ ꓡ ꓟꓲ ꓗꓹ ꓘꓶꓽ ꓓꓴꓽ ꓕꓱ ꓟ ꓗꓪ ꓐꓰ ꓘꓳ ꓢꓲ ꓓꓵꓽ ꓡ ꓠꓹ ꓗꓹ ꓟ ꓥ ꓡꓳ ꓥ꓿ ꓖꓳ ꓡꓱ ꓠꓬꓲ ꓗꓹ ꓘꓶꓽ ꓓꓴꓽ ꓗꓪ ꓐꓰ ꓗꓳꓸ ꓙꓰˍ ꓠꓬ ꓬꓲ ꓐꓽ ꓢꓴ ꓗꓪ ꓙꓰˍ ꓟ ꓥ ꓢꓲ ꓗꓹ ꓘꓶꓽ ꓓꓴꓽ ꓗꓪ ꓐꓰ ꓦꓲ ꓘꓳꓽ ꓗꓪ ꓓꓵꓽ ꓡ ꓠꓬ ꓦꓲ ꓘꓳꓽ ꓗꓪ ꓕꓱ ꓡꓱ ꓛꓲ ꓡ ꓟ ꓥꓳ꓿ ꓖꓳ ꓡꓱ ꓠꓬꓲ ꓢꓲꓽ ꓫꓬ ꓕꓳ ꓶ ꓗꓪ ꓗꓹ ꓘꓶꓽ ꓓꓴꓽ ꓔꓯ ꓟꓳꓸ ꓠꓬ 68 ꓧꓪꓹ ꓐꓳ ꓔ ꓟ ꓔꓯ ꓡꓳꓸ ꓟꓳˍ ꓥ꓿ ꓖꓳ ꓡꓱ ꓠꓬꓲꓸ ꓟꓲ ꓣꓳ ꓬꓲ ꓪꓴꓸ ꓕꓲ ꓘꓶꓽ ꓙꓻ ꓡꓯꓽ ꓘꓳ ꓠꓲꓹ ꓫꓵˍ ꓟ ꓠꓬ ꓙꓳ ꓗꓽ ꓖꓶˍ ꓟ ꓗꓹ ꓘꓶꓽ ꓓꓴꓽ ꓐꓯˍ ꓟ ꓖꓳ ꓕꓲ ꓘꓶꓽ ꓗꓪ ꓐꓰ ꓙꓻ ꓡꓯꓽ ꓘꓳ ꓠꓲꓹ ꓫꓵˍ ꓡꓳ꓿ ꓕꓱ ꓟ ꓔꓯ ꓵ ꓠꓹ ꓟ ꓐꓱ ꓶ ꓠꓬ ꓬꓲ ꓚꓰꓸ ꓪꓴꓸ ꓕꓳ ꓶ 4 ꓕꓱ 6 ꓝꓲꓸ ꓐꓰ 7 ꓝꓲꓸ ꓗꓪ ꓕꓱ ꓡꓱ ꓐꓯˍ꓿ ꓖꓳ ꓕꓯ ꓬꓲ ꓧꓳꓽ ꓧꓪꓽ ꓡꓰ ꓗꓷ ꓬꓲꓼ ꓔꓯ ꓠꓴ ꓮꓸ ꓫꓵ ꓪꓴꓸ ꓠꓬꓲ ꓠꓲꓹ ꓟ ꓦꓶ ꓢꓲ ꓒꓬꓱꓽ ꓠꓯ ꓡꓰˍ ꓡ꓿ ꓠꓴ ꓬꓰ ꓜꓳꓽˍ ꓕꓯ ꓠꓽ ꓠꓴ ꓔꓯˍ ꓟꓲ ꓘꓳ ꓣꓴˍ ꓥꓳ꓿ ꓖꓳ ꓡꓱ ꓥ ꓟꓲ ꓠꓴ ꓬꓰ ꓟꓽ ꓜꓳꓽ ꓡꓰˍ ꓠꓬꓲ ꓝꓴꓲ ꓠꓬ ꓠꓴ ꓔꓯ ꓣꓴ ꓟꓶ ꓡꓰ ꓠꓹ ꓟ ꓗꓹ ꓘꓶꓽ ꓗꓪ ꓠꓯ ꓔꓬ ꓡꓳ꓿ ꓠꓴ ꓠꓽ ꓝꓴꓲ ꓔꓯ ꓧꓪꓸ ꓡꓰ ꓝꓲ ꓠ ꓗꓹ ꓡꓳ ꓐꓯˍ ꓡꓳ꓿ ꓮ ꓡꓲ ꓕꓲ ꓤꓶꓻ ꓗꓪ ꓔꓬ ꓢꓴ ꓥ ꓟꓲ ꓪꓴ-ꓢ ꓔꓯ ꓔꓲ ꓖꓶˍ ꓟ ꓠꓽ ꓟꓽ ꓬꓰ ꓟꓽ ꓓ ꓫꓵꓽ ꓟꓲ ꓐꓬꓱꓼ ꓘꓶꓽ ꓥ ꓥ꓿ ꓡ ꓞꓳ ꓕꓲ ꓐꓱ ꓠꓬ ꓠꓬꓲꓸ ꓟꓲ ꓣꓱꓽ ꓛꓰ ꓦꓬꓼ ꓠꓬꓲ ꓗꓪ ꓠꓬ ꓮꓸ ꓫꓵ ꓔꓲ ꓟꓽ ꓛꓵꓳ ꓕꓱ ꓡꓱ ꓟꓸ ꓢꓴ ꓙꓳˍ꓿ ꓖꓳ ꓡꓱ ꓐꓯ ꓠꓬ ꓪꓴ-ꓢ ꓟꓲꓽ ꓬꓰ ꓟꓽ ꓛꓵꓳ ꓐꓯˍ ꓟ ꓬꓲ ꓟꓸ ꓟꓲ ꓕꓱ ꓡꓱ ꓙꓳ ꓥ ꓥ꓿ ꓖꓳ ꓡꓱ ꓮꓽ ꓢꓳ ꓣꓳ ꓟꓸ ꓟꓲ ꓵ ꓗꓷ ꓟ ꓠꓯꓸꓼ ꓗꓪ ꓡꓳ ꓠꓬꓲ ꓕꓯ ꓠꓬ ꓪꓴ-ꓢ ꓔꓯ ꓔꓲ ꓖꓶ ꓢꓴ ꓠꓬꓲꓽ ꓣꓳ ꓙꓳˍ ꓐꓷ꓿ ꓬꓲ ꓪꓴꓸ ꓕꓲ ꓣꓳ ꓠꓬ ꓜꓽ ꓪꓴꓽ ꓥ ꓟ ꓗꓷ ꓬꓲꓼ ꓥ ꓢꓲ ꓠꓬꓲ ꓣꓱꓽ ꓕꓱ ꓠꓬ ꓗꓷ ꓬꓲꓼ ꓠꓬꓲ ꓤ ꓮ ꓐꓱꓽ ꓥ ꓡꓳ ꓐꓰ ꓕꓱ ꓡꓱ ꓐꓳ ꓔ ꓡꓳ꓿ ꓖꓳ ꓡꓱ ꓠꓬꓲ ꓬꓲ ꓚꓰꓸ ꓪꓴꓸ ꓕꓳ 4 ꓕꓱ ꓗꓪ ꓣꓳ ꓡꓯꓼ ꓫꓵ ꓵ ꓠꓬꓲ ꓕꓯ ꓠꓬ ꓮꓸ ꓫꓵ ꓕꓲ ꓟ ꓡꓳꓸ ꓟꓳˍ ꓐꓯ ꓕꓯ ꓠꓬ ꓮ ꓐꓱꓽ ꓠꓬ ꓬꓲ ꓪꓴꓸ ꓦꓵꓻ ꓡ ꓟ ꓙꓱꓽ ꓤ ꓗꓪ ꓐꓰ ꓮꓸ ꓓꓲꓽ ꓙꓲˍ ꓟ ꓧꓪꓽ ꓕꓲ ꓘꓴꓸ ꓔꓯꓹ ꓡ ꓢꓲ ꓠꓬꓲ ꓪꓴ-ꓢ ꓔꓯ ꓔꓲ ꓖꓶˍ ꓡꓳ ꓕꓱ ꓡꓱ ꓐꓯˍ ꓥ꓿ ꓗꓳ ꓡꓳ ꓡ ꓟ ꓡ ꓢ ꓞꓲ ꓘꓳꓼ ꓟꓲꓽ ꓙꓬ ꓘꓴ ꓢꓲ ꓗꓪ ꓬꓲꓻ ꓙꓬ ꓢꓲ ꓔꓯ ꓪꓴꓸ ꓓꓵ ꓕꓱꓼ ꓢꓴ ꓙꓳˍ ꓐꓷ꓿ ꓖꓳ ꓡꓱ ꓠꓬ ꓬꓲꓻ ꓙꓬ ꓢꓲ ꓔꓯ ꓬꓲ ꓪꓽ ꓔꓲ ꓖꓶˍ ꓕꓯ ꓠꓬ ꓬꓲ ꓪꓽ ꓤ ꓠꓱ ꓮꓸ ꓓꓲꓽ ꓐꓲꓽˍ ꓟ ꓬꓲꓻ ꓙꓬ ꓗꓪ ꓡꓳ ꓗꓷ ꓖꓶˍ ꓬꓴ ꓕꓰ꓿ ꓖꓳ ꓡꓱ ꓡ ꓞꓳ ꓕꓲ ꓣꓳ ꓠꓲ ꓐꓯ ꓖꓶˍ ꓟ ꓠꓬ ꓠꓴ ꓪꓽ ꓪꓴ-ꓢ ꓔꓯ ꓔꓲꓸˍ ꓟ ꓠꓬ ꓬꓲ ꓠ ꓠꓹ ꓪꓳ ꓫꓵꓽ ꓮꓽ ꓡ ꓫꓵꓻ ꓦ ꓓꓽ ꓪꓳ ꓫꓵꓽ ꓕꓲ ꓢꓲ ꓡꓳ ꓗꓷ ꓠꓯ ꓕꓱ ꓡꓱ ꓐꓯˍ ꓕꓯ ꓮ ꓡꓲ ꓐꓯˍ ꓙꓳ ꓐꓯ꓿ ꓠꓴ ꓪꓽ ꓪꓴ-ꓢ ꓔꓯ ꓡꓰ ꓟꓽ ꓙꓲ ꓪꓳ ꓫꓵꓽ ꓔꓲꓸˍ ꓥ꓿ ꓥꓳ ꓠꓴꓽ ꓥ ꓟꓲ ꓕꓱ ꓡꓱ ꓔꓲꓸ ꓥꓳ ꓐꓯ ꓢꓲ ꓠꓲ ꓬꓲ ꓤ ꓠꓱ ꓠꓬ ꓬꓲꓻ ꓐꓱ ꓗꓪ ꓮꓸ ꓙꓬ ꓗꓪ ꓕꓱ ꓡꓱ ꓡꓳ ꓗꓷˍ ꓟ ꓮꓸ ꓙꓬ ꓢꓲ ꓔꓯ ꓣꓱꓽ ꓙ ꓢꓴ ꓕꓱ ꓡꓱ ꓙꓳˍ ꓚꓰꓼ ꓥ ꓕꓱ ꓡꓱ ꓐꓯˍ꓿ ꓖꓳ ꓡꓱ ꓠꓬꓲ ꓮ ꓐꓱ ꓠꓬ ꓬꓲ ꓘꓳ ꓣꓴ ꓟꓶˍ ꓟ ꓡꓰ ꓐꓯ ꓙꓱꓽ ꓤ ꓘꓳ ꓣꓴ ꓟꓶˍ ꓟ ꓶꓼ ꓤ ꓫꓱꓹ ꓤ ꓗꓪ ꓐꓰ ꓢꓰꓼ ꓢꓲ ꓠꓲ ꓮꓸ ꓓꓲꓽ ꓙꓲˍ ꓟ ꓕꓲ ꓘꓴꓸ ꓪꓴ-ꓢ ꓔꓯ ꓔꓲ ꓖꓶˍ ꓡꓳ ꓕꓱ ꓡꓱ ꓐꓯˍ ꓥ꓿ ꓖꓳ ꓡꓱ ꓠꓬꓲ ꓪꓴ-ꓢ ꓔꓯ ꓔꓲ ꓖꓶˍ ꓟ ꓠꓬ ꓟꓽ ꓙꓳ ꓟꓽ ꓓ ꓟ ꓥꓳ꓿ ꓮꓽ ꓠꓱ ꓬꓲ-ꓢꓷ-ꓡꓰ ꓐꓴ ꓔꓯ ꓐꓯˍ ꓟ ꓥ ꓟꓲ ꓮ ꓡꓲ ꓐꓯˍ ꓐꓯ ꓕꓯ ꓠꓬ ꓠꓴ ꓪꓽ ꓪꓴ-ꓢ ꓔꓯ ꓔꓲ ꓖꓶ ꓡ ꓠꓬ ꓙꓱꓽ ꓤ ꓮ ꓡꓲꓳ ꓫꓵꓽ ꓥ ꓟꓲ ꓬꓲ ꓠ ꓠꓹ ꓟ ꓬꓲ ꓠꓻ ꓓꓴ ꓙꓳˍ ꓟ ꓖꓶ ꓡꓶꓽ ꓛꓲˍ ꓟ ꓕꓱ ꓡꓱ ꓫꓵꓽ ꓠꓬ ꓔꓲ ꓟꓽ ꓓ ꓐꓰ ꓮꓽ ꓠꓱ ꓬꓲ-ꓢꓷ-ꓡꓰ ꓐꓴ ꓔꓯˍ ꓟꓲ ꓕꓱ ꓡꓱ ꓟꓳꓸ ꓫꓵꓽ ꓥꓳ ꓥ꓿ ꓖꓳ ꓡꓱ ꓠꓬꓲ ꓠꓬꓲꓸ ꓟꓲ ꓣꓳ ꓥ ꓟꓲ ꓪꓴ-ꓢ ꓔꓯ ꓔꓲ ꓖꓶˍ ꓟ ꓗꓪ ꓠꓬ ꓒꓵꓽˍ ꓟ ꓔꓲ ꓖꓶ ꓠ ꓗꓹ꓾ ꓣꓳ ꓧꓪ ꓟꓶˍ ꓟ ꓗꓪ ꓐꓰ ꓔꓲ ꓖꓶ ꓠ ꓗꓹ꓾ ꓖꓳ ꓠꓬꓲ ꓧꓶꓸ ꓠꓬꓲ ꓪꓳꓼ ꓫꓵꓽ ꓥ ꓠꓬ ꓬꓰ ꓒꓲꓸ ꓶꓻ ꓡꓯꓼ ꓬꓰ ꓢꓴ ꓪꓳꓼ ꓫꓵꓽ ꓥ ꓠꓬ ꓖꓳ ꓪꓴꓽ ꓒ ꓖꓳ ꓪꓴꓽ ꓟ ꓬꓰ ꓢꓴ ꓕꓱ ꓡꓱ ꓪꓳꓼ ꓫꓵꓽ ꓠꓬ ꓪꓴ-ꓢ ꓠꓬ ꓕꓱ ꓡꓱ ꓫꓵꓽ ꓔꓲ ꓡ ꓟ ꓔꓯ ꓪꓴ-ꓢ ꓠꓬ ꓟꓽ ꓠꓵ ꓐꓯˍ ꓟ ꓔꓯ ꓟꓳꓸ ꓥ ꓟꓲ ꓕꓽ ꓟꓲ ꓡꓰ ꓝꓲ ꓥ꓿ ꓮꓽ ꓠꓱ ꓬꓲ-ꓢꓷ-ꓡꓰ ꓐꓴ ꓗꓳ ꓡꓳ ꓗꓪ ꓥ ꓟꓲ ꓢꓲ ꓒꓽ ꓬꓰ-ꓢꓴ ꓔꓱꓹ ꓠꓬꓲ ꓔꓬ ꓓꓰ ꓖꓳ ꓗꓪ ꓙꓵꓽ ꓗ ꓒ ꓐꓴ ꓒ-ꓡꓲ-ꓢꓷ ꓐꓴ ꓠꓬ ꓬꓲ ꓪꓽ ꓒꓴ ꓜꓰꓽ ꓙꓵꓽ ꓠꓬ ꓛꓸ ꓡ ꓡ ꓐꓰ ꓕꓱ ꓔꓯꓹ ꓑꓲ ꓡ ꓥ ꓙꓳ ꓔꓲ ꓡ ꓥ ꓐꓯˍ꓿ ꓖꓳ ꓡꓱˍ ꓟꓲ ꓟꓶꓽ ꓛꓵꓽ ꓟ ꓠꓬ ꓙꓵꓽ ꓒꓬꓸ ꓠꓬꓲꓽ ꓒꓬꓸ ꓛꓲ ꓤ ꓔꓲ ꓡ ꓡꓳ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓡꓳꓸ ꓟꓳꓻ ꓕꓯ ꓠꓬ ꓙꓵꓽ ꓑꓬꓸ ꓠꓬꓲꓽ ꓑꓬꓸ ꓔꓲꓸˍ ꓟ ꓠꓬ ꓠꓱꓸ ꓐꓯꓼ ꓢꓴ ꓮꓽ ꓙꓵ ꓕꓲ ꓢꓲ ꓟꓬꓽ ꓡꓳ ꓐꓯˍ꓿ ꓖꓳ ꓟ ꓠꓽ ꓬꓲ ꓪꓽ ꓣꓱꓽ ꓜꓰꓻ ꓡꓰˍ ꓟ ꓐꓶꓸ ꓓꓴ ꓔꓲ ꓡ ꓫꓵꓽ ꓥ꓿ ꓖꓳ ꓡꓱˍ ꓟꓲ ꓟꓶꓽ ꓛꓵꓽ ꓟ ꓠꓬ ꓬꓲ ꓚꓲꓸ ꓛꓬ ꓦꓵꓻ ꓓꓴ ꓔꓲ ꓗꓷꓳ ꓕꓱ ꓡꓱ ꓐꓯˍ ꓥ꓿ ꓖꓳ ꓡꓱ ꓕꓲ ꓗꓪ ꓮ ꓐꓱ ꓠꓬ ꓮꓸ ꓓꓲꓽ ꓙꓵꓽˍ ꓟ ꓕꓲ ꓘꓴꓸ ꓔꓲ ꓖꓶ ꓡ ꓕꓯ ꓪꓴ-ꓢ ꓠꓲꓹ ꓒꓴˍ ꓡꓳ꓿ ꓖꓳ ꓡꓱ ꓥ ꓟꓲ ꓗꓷ ꓬꓲꓼ ꓠꓬ ꓢꓷꓹ ꓢꓶꓽ ꓡꓳ ꓐꓲ ꓗꓪ ꓐꓰ ꓪꓴ-ꓢ ꓔꓯ ꓔꓲ ꓖꓶˍ ꓡꓳ ꓕꓱ ꓡꓱ ꓐꓯˍ꓿ ꓚꓵ ꓚꓵ ꓐꓯ ꓠꓬ ꓪꓴ-ꓢ ꓠꓬ ꓢꓷꓹ ꓢꓶꓽ ꓡꓳ ꓐꓲ ꓔꓯ ꓟꓽ ꓠꓵ ꓫꓵꓽ ꓠꓬ ꓟꓽ ꓥ ꓥ꓿ ꓖꓳ ꓡꓱˍ ꓟꓲ ꓮ ꓐꓱ ꓠꓬ ꓙꓳ ꓪꓴ-ꓢ ꓔꓯ ꓔꓲꓸˍ ꓟ ꓠꓯꓸꓼ ꓗꓪ ꓠꓬ ꓮ ꓐꓱ ꓠꓬ ꓙꓵꓻ ꓠꓲꓹ ꓗꓪ ꓐꓰ ꓔꓲꓸˍ ꓡꓳ ꓐꓰ ꓕꓱ ꓡꓱ ꓐꓳ ꓔ ꓟ ꓥꓳ ꓥ꓿ ꓔꓯ ꓗꓪ ཧི་བི་རུ་ཐོ་11 ꓕꓱ 4 ꓝꓲꓸ ꓗꓪ ꓠꓬ ꓮ ꓐꓱ ꓠꓬ ꓙꓵꓻ ꓠꓲꓹ ꓗꓪ ꓐꓰ ꓔꓲꓸˍ ꓡꓳ ꓕꓱ ꓡꓱ ꓐꓯˍ꓿ ꓖꓳ ꓕꓯ ꓠꓬ ꓕꓱ ꓗꓪ ꓡꓳꓸ ꓠꓬꓲ ꓕꓯ ꓠꓬ ꓮꓽ ꓢꓳ ꓣꓳ ꓵ ꓗꓷ ꓟ ꓠꓯꓸꓼ ꓗꓪ ꓠꓬ ꓗꓷ ꓬꓲꓼ ꓠꓬ ꓗꓹ ꓟꓽ ꓛꓵꓽ ꓒꓬꓱꓽ ꓡꓰ ꓮꓽ ꓙꓵ ꓠꓯ ꓡꓰꓳ ꓮ ꓡꓲ ꓗꓷ ꓡꓰ ꓥ꓿ ꓖꓳ ꓕꓯ ꓠꓬ ꓪꓴ-ꓢ ꓡꓰ ꓐꓯ ꓠꓬ ꓠꓴ ꓬꓰ ꓙꓳˍ ꓕꓯ ꓠꓽ ꓠꓴ ꓔꓯ ꓖꓶ ꓘꓴꓻ ꓣꓴ ꓓꓴ ꓥꓳ ꓐꓯ ꓫꓵ꓿ ꓢꓴ ꓕꓯ ꓠꓬ ꓗꓷ ꓬꓲꓼ ꓠꓬ ꓬꓰ ꓟꓽ ꓜꓳꓽ ꓫꓵꓽ ꓟꓲꓽ ꓑꓶꓸ ꓟ ꓬꓰ ꓔꓬ ꓐꓷ꓿ ꓬꓲ ꓙꓵꓻ ꓠꓲꓹ ꓟꓽ ꓙꓳ ꓙꓳ ꓔꓲ ꓔꓬ ꓟ ꓔꓯ ꓕꓱ ꓡꓳꓸ ꓟꓳ ꓓ ꓥ꓿ ꓖꓳ ꓡꓱ ꓠꓬꓲ ꓪꓴ-ꓢ ꓡꓰ ꓬꓲ ꓔꓯ ꓮ ꓡꓲ ꓐꓯ ꓖꓶˍ ꓝꓴꓲ ꓠꓬ ꓠꓴ ꓔꓯ ꓣꓴ ꓟꓶ ꓠꓹ ꓟ ꓐꓱ ꓗ ꓘꓶꓽ ꓗꓪ ꓠꓯ ꓔꓬ ꓡꓳ꓿ ꓠꓴ ꓠꓽ ꓝꓴꓲ ꓔꓯ ꓧꓪꓸ ꓡꓰ ꓝꓲ ꓠ ꓗꓹ ꓡꓳ ꓕꓱ ꓡꓱ ꓐꓯˍ꓿ ꓖꓳ ꓡꓱ ꓕꓱ ꓗꓪ ꓗꓷ ꓬꓲꓼ ꓐꓱ ꓶ ꓠꓬ ꓝꓴꓲ ꓠꓬ ꓮ ꓡꓲ ꓐꓯ ꓬꓲ ꓔꓯ ꓶꓸ ꓠꓹ ꓟ꓾ ꓬꓲ ꓔꓯ ꓣꓴ ꓠꓹ ꓟ꓾ ꓬꓲ ꓔꓯ ꓞꓳꓹ ꓠꓹ ꓟ꓾ ꓬꓲ ꓔꓯ ꓖꓳ ꓓꓱꓽ ꓡꓰ ꓠꓹ ꓟ ꓐꓱ ꓗ ꓘꓶꓽ ꓗꓪ ꓦꓴ ꓠꓬꓹ ꓔꓬ ꓥ ꓐꓯˍ꓿ ꓖꓳ ꓡꓱ ꓠꓬꓲ ꓗꓷ ꓬꓲꓼ ꓠꓬ ꓠꓴ ꓮꓸ ꓫꓵ ꓔꓯ ꓢꓲꓽˍ ꓐꓯ꓾ ꓠꓲꓹ ꓟ ꓙ ꓣꓳꓽˍ ꓟ ꓔꓯ ꓢꓲꓽˍ ꓐꓯ꓾ ꓥ ꓠꓬꓲ ꓠꓲꓹ ꓟ ꓩꓴˍ ꓟ ꓔꓯ ꓟꓳꓸ ꓢꓲ ꓙꓰ ꓓꓴ ꓥ꓿ ꓬꓲ ꓠꓬ ꓠꓲꓹ ꓟ ꓩꓴˍ ꓟ ꓠꓽ ꓟꓽ ꓗꓴ꓿ ꓖꓳ ꓟ ꓑꓶꓸ ꓓꓴ ꓙ ꓖꓴ ꓗꓪ ꓧꓳꓽ ꓙꓰ ꓢꓲ ꓠꓲ ꓬꓲ ꓠꓬꓲ ꓤ ꓔꓯ ꓝꓴꓲ ꓓꓰꓽ ꓢꓲ ꓢꓰꓼ ꓗꓷˍ ꓡꓳ ꓕꓱ ꓡꓱ ꓐꓯˍ꓿ ꓖꓳ ꓡꓱ ꓠꓬꓲ ꓠꓲꓹ ꓟ ꓩꓴˍ ꓟ ꓕꓱ ꓟ ꓗꓪ ꓐꓰ ꓬꓰ ꓓꓳ ꓡ ꓟ ꓠꓽ ꓙꓲ ꓖꓴ ꓙꓳ ꓫꓵꓽ ꓕꓲ ꓫꓵꓽ ꓖꓶ ꓟꓽ ꓙꓳˍ꓿ ꓠꓲꓹ ꓟ ꓩꓴ ꓜꓲ ꓡꓯꓼ ꓫꓴ ꓪꓴ ꓐꓱ ꓫꓵꓽ ꓖꓶ ꓟꓽ ꓑ ꓙꓽ ꓠꓬꓲ ꓥ꓿ ꓠꓲꓹ ꓟ ꓙ ꓣꓳꓽ ꓢꓲ ꓠꓲ ꓡꓯꓼ ꓫꓴ ꓟꓶˍ ꓟ ꓠꓬꓲ ꓐꓳ ꓔ ꓥ꓿ ꓖꓳ ꓡꓱ ꓠꓬꓲ ꓢꓴ ꓥꓳꓽ ꓗꓪ ꓠꓬ ꓠꓲꓹ ꓟ ꓛꓲ ꓛꓲ ꓬꓰ꓾ ꓠꓲꓹ ꓟ ꓛꓲ ꓛꓲ ꓬꓰ ꓐꓱ ꓫꓵꓽ ꓟꓽ ꓠꓽ ꓠꓽ ꓕꓱ ꓡꓱ ꓐꓯ ꓖꓶ ꓡ ꓥ꓿ ꓖꓳ ꓡꓱ ꓠꓬꓲ ꓕꓱ ꓗꓪ ꓬꓲ-ꓩꓴ-ꓢꓴ ꓕꓳ ꓶ ꓗꓪˍ ꓟꓲ ꓕꓱ ꓡꓱ ꓐꓯˍ꓿ ꓬꓲ-ꓩꓴ-ꓢꓴ ꓕꓳ ꓶ 4 ꓕꓱ ꓗꓪ ꓕꓱ ꓡꓱ ꓐꓯˍ꓿ 4 ꓕꓱ 26 ꓝꓲ꓾ ꓠꓴ ꓪꓽ ꓠꓲꓹ ꓟ ꓦꓶˍ ꓟꓲ ꓝꓴꓲ ꓬꓰˍ ꓟ ꓕꓽ ꓗꓷ ꓡꓰ ꓝꓲ꓾ ꓟꓲꓽ ꓟꓲ ꓓꓵꓽ ꓡꓰ ꓗꓪ ꓛꓲ ꓠꓲꓹ ꓟ ꓕꓽ ꓦꓶ꓿ 27 ꓝꓲ꓾ ꓝꓮꓲ ꓠꓬ ꓢ-ꓓꓯ ꓔꓯ ꓔꓬ ꓖꓴ ꓕꓽ ꓙꓵꓻ ꓖꓶ ꓕꓱ ꓡꓱ ꓐꓯ ꓔ꓿ ꓖꓳ ꓡꓱ ꓕꓱ ꓗꓪ ꓪꓴ-ꓢ ꓡꓰ ꓬꓲ ꓔꓯ ꓠꓬꓲꓸ ꓖꓶꓳ꓿ ꓝꓴꓲ ꓠꓬ ꓗ ꓘꓶꓽ ꓓꓳ ꓗꓪ ꓠꓴ ꓔꓯ ꓠꓯ ꓔꓬ ꓟꓽ ꓥ꓾ ꓮ ꓡꓲ ꓥ ꓟꓲ ꓧꓪꓸ ꓡꓰ ꓝꓲ ꓐꓰ ꓬꓲ ꓔꓯ ꓕꓱ ꓡꓱ ꓘꓶꓸ ꓖꓶˍ꓿ ꓖꓳ ꓡꓱ ꓟꓲ ꓬꓲ ꓠꓬ ꓝꓴꓲ ꓕꓱ ꓟ ꓔꓯ ꓮ ꓡꓲ ꓐꓯ ꓦꓶꓽˍ ꓟ ꓕꓱ ꓟ ꓔꓯ ꓠꓽ ꓟꓽ ꓗꓴꓸ꓿ ꓮ ꓕꓯ ꓕꓲ ꓝꓲꓸ ꓖꓶ ꓠꓽ ꓟꓽ ꓗꓴ ꓕꓱ ꓡꓱ ꓗꓷ ꓡꓰˍ ꓟ ꓐꓳ ꓓꓴ ꓬꓲ ꓠꓬꓲ ꓤ ꓔꓯ ꓢꓰꓼ ꓗꓷˍ ꓟ ꓥꓳ꓿ ꓖꓳ ꓡꓱ ꓠꓬꓲ ꓠꓲꓹ ꓟ ꓩꓴˍ ꓟ ꓗꓪ ꓐꓰ ꓬꓰ ꓒꓬꓱꓼ ꓡ ꓟ ꓠꓽ ꓮꓽ ꓘꓶꓸ ꓙꓲ ꓣꓱꓽ ꓓꓴ ꓥꓳ꓿ ꓖꓳ ꓟ ꓑꓶꓸ ꓓꓴ ꓬꓲ ꓔꓯ ꓝꓴꓲ ꓠꓬ ꓠꓴ ꓔꓯ ꓗ ꓘꓶꓽ ꓓꓴꓽ ꓗꓪ ꓠꓯ ꓔꓬ ꓥ꓾ ꓠꓴ ꓠꓬ ꓧꓪꓸ ꓡꓰ ꓝꓲ ꓠ ꓗꓹ ꓥ ꓐꓰ ꓬꓲ ꓔꓯ ꓪꓴ-ꓢ ꓡꓰ ꓙꓳ ꓗꓽ ꓖꓶˍ ꓓꓴ ꓟ ꓕꓱ ꓟ ꓠꓬ ꓗ ꓘꓶꓽ ꓗꓪ ꓠꓯ ꓔꓬ ꓥ ꓐꓯˍ ꓟ ꓕꓱ ꓡꓱ ꓙꓳ ꓗꓽ ꓖꓶˍ ꓟ ꓙꓳˍ꓿ ꓖꓳ ꓡꓱ ꓠꓬꓲ ꓬꓲꓼ ꓤ ꓠꓬꓲ ꓤ ꓐꓴ ꓮꓽ ꓟꓬꓹ ꓧꓪ ꓔꓯ ꓣꓳ ꓥ ꓟꓲ ꓠꓲꓹ ꓟ ꓩꓴ ꓠꓬꓲ ꓮ ꓡꓲ ꓐꓯ ꓞꓳ ꓤ ꓓꓶꓽ ꓠꓬꓲ ꓑꓰꓹ ꓠꓬꓲ ꓦꓲ ꓛꓲ ꓠꓲ ꓦꓲ ꓑꓰꓹ ꓠꓲ ꓕꓲ ꓧꓪꓹ ꓧꓪ ꓣꓳ ꓕꓱ ꓡꓱ ꓗꓷ ꓡꓰˍ ꓟ ꓙꓳˍ꓿ ꓠꓲꓹ ꓟ ꓩꓴˍ ꓟ ꓠꓬ ꓮꓸ ꓫꓵ ꓣꓳ ꓔꓯ ꓬꓰ ꓙ ꓓꓴ ꓟꓽ ꓙꓳˍ ꓥ꓿ ꓖꓳ ꓡꓱ ꓠꓬꓲ ꓕꓱ ꓗꓪ ꓣꓳ ꓟ ꓕꓳ ꓶ 12 ꓕꓱ 21 ꓝꓲꓸ ꓗꓪˍ ꓟꓲ ꓕꓱ ꓡꓱ ꓐꓯˍ꓿ ꓥꓶˍ ꓟ ꓡꓰ ꓠꓴ ꓪꓽ ꓔꓯ ꓕꓽ ꓧꓪ ꓡꓰ ꓝꓲ꓾ ꓙꓲˍ ꓟ ꓡꓰ ꓥꓶˍ ꓟ ꓔꓯ ꓧꓪ ꓡꓰ ꓝꓲ ꓕꓱ ꓡꓱ ꓐꓯˍ꓿ ꓖꓳ ꓡꓱ ꓠꓬꓲ ꓣꓳ ꓧꓪ ꓠ ꓔꓳ ꓫꓬꓼ ꓟꓯꓻ ꓛꓴꓽ ꓙꓳˍ ꓐ꓿ ꓥꓶˍ ꓟ ꓔꓯ ꓧꓪ ꓡꓰ ꓠ ꓬꓰ ꓠꓹ ꓐꓷ꓾ ꓙꓲˍ ꓟ ꓔꓯ ꓧꓪ ꓡꓰ ꓠ ꓬꓰ ꓠꓹ ꓐꓷ꓿ ꓖꓳ ꓡꓱˍ ꓟꓲ ꓣꓳ ꓔꓯ ꓕꓳ ꓶ ꓗꓪ ꓐꓯ ꓖꓶ ꓡ ꓟ ꓠꓬꓲ ꓙꓲˍ ꓟ ꓔꓯ ꓧꓪ ꓡꓰ ꓝꓲ ꓙꓳ꓿ ꓙꓲˍ ꓟ ꓧꓪ ꓕꓯ ꓢꓲ ꓪꓴ-ꓢ ꓤ ꓠꓱ ꓫꓱ ꓥ ꓐꓯ ꓫꓵ꓾ ꓟꓴꓽ ꓗꓪ ꓗꓪ ꓙꓲ-ꓢꓴ ꓬꓲ ꓫꓱ ꓥ ꓐꓯ ꓫꓵ꓿ ꓖꓳ ꓡꓱ ꓠꓬꓲ ꓣꓳ ꓡꓰ ꓠꓲꓹ ꓟꓲ ꓢꓲ ꓣꓳ ꓠꓹ ꓟ ꓠꓬ ꓣꓳ ꓡꓰ ꓮ ꓡꓲ ꓫꓵ ꓔꓯ ꓢꓲ ꓐꓯ꓾ ꓙꓲˍ ꓟ ꓔꓯ ꓢꓲ ꓐꓯ꓾ ꓥꓶˍ ꓟ ꓔꓯ ꓢꓲ ꓐꓯ ꓟ ꓠꓬꓲ ꓣꓳ ꓓꓵꓽ ꓙꓽ ꓞꓷꓹ ꓠ ꓗꓹ ꓥ ꓥ꓿ ꓗꓷ ꓬꓲ ꓠꓬ ꓟꓽ ꓙꓲˍ ꓟ ꓔꓯ ꓢꓲ ꓟ ꓑꓶꓸ ꓓꓴ ꓟꓽ ꓙꓲˍ ꓟ ꓡꓰ ꓬꓲ ꓠꓬ ꓢꓲ ꓗꓷ ꓟ ꓑꓶꓸ ꓓꓴ ꓬꓲ ꓠꓬꓲ ꓤ ꓔꓯ ꓢꓰꓼ ꓗꓷ ꓟ ꓥꓳ ꓐꓰ ꓕꓱ ꓡꓱ ꓐꓳ ꓔ ꓟ ꓥꓳ꓿ ꓖꓳ ꓟ ꓑꓶꓸ ꓓꓴ ꓬꓲ ꓚꓰ ꓪꓴꓸ ꓕꓳ 4 ꓕꓱ 10 ꓝꓲꓸ ꓐꓰ 12 ꓝꓲꓸ ꓗꓪ ꓐꓯ ꓕꓯ ꓠꓬ ꓮ ꓐꓱ ꓬꓲ ꓫꓵꓽ ꓗꓪ ꓐꓰ ꓪꓴ-ꓢ ꓔꓯ ꓗꓳꓹ ꓡ ꓡꓳ ꓕꓱ ꓡꓱ ꓐꓯˍ꓿ ꓖꓳ ꓡꓱ ꓠꓬꓲ ꓪꓴ-ꓢ ꓔꓯ ꓠꓲꓹ ꓠꓵ ꓢꓴ꓾ ꓪꓴ-ꓢ ꓔꓯ ꓙꓳ ꓒꓵꓽ ꓢꓴ꓾ ꓙꓵꓻ ꓠꓲꓹ ꓙꓳ ꓢꓴ ꓠꓬ ꓫꓵꓻ ꓘꓪꓽ ꓡꓰˍ ꓟꓲ ꓢꓯꓸ ꓔꓬ ꓡꓳ ꓐꓯˍ ꓟ ꓬꓲ ꓟꓸ ꓟꓲ ꓥ ꓥ꓿ ꓫꓵꓽ ꓠꓬ ꓢꓯꓼ ꓟꓬ ꓥꓳ ꓐꓯˍ ꓟ ꓡꓰ ꓐꓰ ꓬꓲ ꓫꓵꓽ ꓧꓳꓸ ꓡꓰˍ ꓟ ꓗꓪ ꓐꓰ ꓪꓴ-ꓢ ꓔꓯ ꓗꓳꓹ ꓔꓬ ꓥ ꓐꓯˍ꓿ ꓮ ꓡꓲ ꓡꓰ ꓗꓳꓹ ꓔꓬ ꓟ ꓠꓬ ꓢꓲꓽ ꓫꓬ ꓕꓳ ꓗꓪ ꓟꓽ ꓐꓯ ꓔ ꓥ꓿ ꓖꓳ ꓡꓱ ꓠꓬꓲ ꓔꓱꓹˍ ꓟ ꓡ ꓞꓳ ꓐꓴ ꓪꓴ-ꓢ ꓔꓯ ꓟꓽ ꓠꓽ ꓠ ꓟꓽ ꓠꓽ ꓠ ꓕꓱ ꓡꓱ ꓐꓰ ꓗꓳꓹ ꓔꓬ ꓟ ꓙꓳˍ ꓐꓷ꓿ ꓟꓳꓸ ꓖꓶ ꓓꓴ ꓕꓳ ꓶ ꓗꓪ ꓟꓬ ꓘꓶꓸ ꓓꓵꓽ ꓙ ꓟꓶ ꓥ ꓥ꓿ ꓟꓳꓸ ꓖꓶ ꓓꓴ ꓕꓳ ꓶ ꓗꓪ ꓣꓳ ꓡꓳꓸ ꓠꓬꓲ ꓕꓯ ꓠꓬ ꓙꓲ ꓫꓬ ꓢꓴ ꓡꓰ ꓪꓴ-ꓢ ꓟꓲꓽ ꓙꓬ ꓗꓪ ꓪꓽ ꓗꓳꓹ ꓟ ꓖꓳ ꓡꓱ ꓓꓰ ꓙꓳˍ ꓢꓲꓽ ꓐꓷˍ ꓥ꓿ ꓕꓱ ꓗꓪ ꓟꓳꓸ ꓖꓶ ꓓꓴ ꓕꓳ ꓶ 6 ꓕꓱ ꓗꓪ ꓐꓳ ꓔ ꓥ꓿ 9 ꓝꓲꓸ ꓗꓪ ꓐꓰ 11 ꓝꓲꓸ ꓗꓪ ꓕꓱ ꓡꓱ ꓐꓳ ꓔ ꓡꓳ꓿ ꓮ ꓣꓳ ꓤ ꓡꓰ ꓔꓳꓹ ꓠꓷꓼ ꓓꓴ ꓥꓪꓽ ꓟ ꓕꓲ ꓟ ꓒꓶꓸˍ ꓕꓯ ꓔꓲ ꓖꓴ ꓠꓯꓸ ꓘꓪ ꓗꓪ ꓪꓴ-ꓢ ꓐꓯ ꓘꓶꓽˍ ꓐꓰ ꓬꓲ ꓪꓽ ꓢꓷꓸ ꓙ ꓟꓳ ꓙˍ ꓟ ꓑꓶꓸ ꓓꓴ ꓢꓰꓼ ꓗꓷ ꓢꓴ ꓐꓴ ꓬꓲ ꓪꓽ ꓶꓻ ꓟꓬ ꓔꓯ ꓥꓪ ꓟꓳꓻˍ ꓡꓳ꓿ ꓬꓲ ꓪꓽ ꓠꓬ ꓢꓯꓼ ꓓꓽ ꓟ ꓡꓰ ꓘꓴ ꓢꓲ ꓙꓲ ꓫꓬꓹ ꓟ ꓐꓰ ꓔꓱꓹˍ ꓟ ꓢꓲ ꓒꓽꓳ꓾ ꓠꓴ ꓠꓬ ꓟꓲ ꓠꓯ ꓗꓪ ꓔꓬ ꓢꓴ ꓐꓴ ꓔꓯ ꓐꓯ ꓟꓴ ꓘꓶꓽ ꓢꓲ ꓥꓪ ꓠꓴꓽ ꓔꓯ ꓢꓰꓼ ꓢꓴ ꓔꓯ ꓪꓽ ꓛꓴꓽ ꓚꓱꓹ ꓠꓹ ꓟ ꓮ ꓟꓶ ꓛꓲ ꓛꓸ ꓢꓰꓽ ꓡ ꓐꓯˍ ꓡꓳ꓿ ꓮ ꓶ ꓔꓯ ꓗꓪ ꓡꓳꓸ ꓠꓬꓲ ꓥ ꓟꓲ ꓔꓱꓹˍ ꓟ ꓑꓶꓸ ꓓꓴ ꓢꓰꓼ ꓗꓷ ꓢꓴ ꓠꓽ ꓮ ꓡꓲ ꓕꓲ ꓜꓶꓻ ꓗꓪˍ ꓟꓲ ꓙꓳˍ ꓐꓷ ꓥ꓿ ꓕꓲ ꓣꓳˍ ꓖꓶ ꓟꓽ ꓥ ꓐꓷˍ꓾ ꓮꓽ ꓟꓯꓹ ꓕꓲ ꓜꓴꓻ ꓔꓲ ꓥ ꓐꓷ꓿ ꓖꓳ ꓡꓱ ꓠꓬꓲ ꓮ ꓕꓯꓽ ꓢꓲ ꓪꓽ ꓛꓴꓽ ꓚꓱꓹ ꓓꓴ ꓥ ꓥꓪ ꓠꓴꓽ ꓔꓯ ꓢꓰꓼ ꓢꓴ ꓟ ꓐꓯꓳ ꓥ꓿ ꓞꓳ ꓤ ꓪꓽ ꓤ ꓠꓽ ꓬꓲ ꓔꓯ ꓮꓽ ꓟ ꓢꓰꓼ ꓢꓴ ꓗꓷ ꓟ ꓬꓲ ꓢꓷꓸ ꓪꓽ ꓫꓵꓽ ꓥꓳ꓿ ꓖꓳ ꓡꓱˍ ꓟꓲ ꓪꓴ-ꓢ ꓔꓯ ꓡꓯꓼ ꓙꓱ ꓗꓷ ꓟ ꓑꓶꓸ ꓓꓴ ꓬꓲ ꓛꓲ ꓛꓬ ꓧꓪꓽ ꓗꓴ ꓓꓵ ꓡꓳꓹ ꓬꓰˍ ꓟꓲ ꓬꓲ ꓪꓽ ꓠꓽ ꓢꓯꓼ ꓟꓬ ꓝꓸ ꓟꓶ ꓢꓴ꓿ ꓖꓳ ꓡꓱ ꓠꓬꓲ ꓪꓴ-ꓢ ꓡꓰ ꓐꓯ ꓠꓬꓲ ꓩꓴ ꓠꓬꓹ ꓢꓲꓽ ꓟꓽ ꓥ ꓐꓯꓳ꓿ ꓦꓬꓼ ꓠꓬꓲ ꓟꓽ ꓛꓲ ꓡ ꓢꓰꓽ ꓟ ꓑꓶꓸ ꓓꓴ ꓦꓴ ꓠꓬꓹ ꓐꓰ ꓕꓱ ꓡꓱ ꓐꓯ ꓔ ꓟ ꓐꓯ ꓘꓶꓽ ꓙꓳˍ꓿ ꓮ ꓐꓱꓽ ꓥ ꓟꓲ ꓬꓲ ꓫꓵꓽ ꓗꓪ ꓐꓰ ꓪꓴ-ꓢ ꓟꓲꓽ ꓙꓬ ꓗꓪ ꓪꓽ ꓗꓳꓹ ꓔꓬ ꓡꓳ ꓕꓱ ꓡꓱ ꓐꓯˍ꓿ ꓖꓳ ꓡꓱ ꓠꓬꓲ ꓝꓴꓲ ꓠꓬ ꓚꓲꓸ ꓛꓬ ꓔꓯ ꓡꓰ ꓟꓽ ꓞꓲ ꓟꓽ ꓧꓹ ꓟ ꓜꓶꓻ ꓗꓪ ꓕꓱ ꓡꓱ ꓔꓳꓹ ꓜꓳꓽˍ ꓐꓷ꓿ ꓗꓷ ꓬꓲꓼ ꓠꓬ ꓮ ꓐꓱꓽ ꓔꓯ ꓢꓰꓼ ꓗꓷ ꓗꓸ ꓠꓯꓸ ꓠꓬ ꓬꓲ ꓠꓬ ꓓꓳ ꓙꓳ꓿ ꓮ ꓡꓲ ꓗꓪ ꓛꓲ ꓡꓰ ꓶꓼ ꓟꓽ ꓛꓳ꓾ ꓮ ꓡꓲ ꓗꓪ ꓛꓲ ꓡꓰ ꓶꓼ ꓟꓽ ꓛꓳ꓿ ꓟꓲ ꓠꓯ ꓡꓰ ꓔꓯ ꓟꓽ ꓕꓽ꓾ ꓟꓴꓽ ꓗꓪ ꓡꓰ ꓔꓯ ꓟꓽ ꓕꓽ꓿ ꓮꓸ ꓫꓵ ꓟꓵꓽ ꓠꓱꓸ ꓦꓱꓽ ꓠꓬꓲ ꓙꓲꓻ ꓫꓵꓽ꓾ ꓠꓱꓸ ꓦꓱꓽ ꓠꓬꓲ ꓠꓯꓸ ꓫꓵꓽ ꓟꓵꓽ ꓙꓳ ꓐꓯ ꓡꓰ ꓬꓲ ꓛꓲ ꓬꓰˍ ꓟ ꓟꓵꓽ ꓥ ꓕ ꓑꓳꓸ ꓠꓬꓲ ꓙꓱꓽ ꓘꓶꓽ ꓶꓻ ꓡꓰꓳ ꓕꓱ ꓡꓱ ꓐꓯˍ꓿ ꓖꓳ ꓡꓱ ꓠꓬꓲ ꓪꓴ-ꓢ ꓟꓲꓽ ꓙꓬ ꓗꓪ ꓟꓽ ꓙꓲˍ ꓟ ꓬꓲ ꓫꓵꓸ ꓕꓱ ꓟ ꓠꓬ ꓜꓶꓻ ꓠꓯꓸꓼ ꓗꓪ ꓟꓲ ꓕꓱ ꓡꓱ ꓖꓼ ꓡ ꓓꓴ ꓙꓳˍ꓿ ꓖꓳ ꓟ ꓑꓶꓸ ꓓꓴ ꓠꓴ ꓪꓽ ꓮꓸ ꓫꓵ ꓔꓶꓸˍ ꓠꓬꓲ ꓖꓳ ꓟ ꓶꓼ ꓫ ꓠ ꓗꓹ ꓡꓳ ꓐꓰ ꓢꓲ ꓫꓬꓸ ꓕꓳ ꓗꓪ ꓟꓲ ꓣꓳ ꓔꓯ ꓕꓱ ꓡꓱ ꓐꓯ ꓖꓶ ꓡ ꓟ ꓙꓳˍ꓿ ꓖꓳ ꓟ ꓑꓶꓸ ꓓꓴ ꓗꓷ ꓬꓲꓼ ꓠꓬ ꓟꓽ ꓧꓹ ꓟ ꓔꓯ ꓟꓳꓸ ꓗꓹ ꓘꓶꓽ ꓒꓴ ꓗꓷꓳ ꓥ꓿ ꓟꓽ ꓧꓹ ꓟ ꓔꓯ ꓟꓳꓸ ꓗꓹ ꓘꓶꓽ ꓒꓴ ꓢꓲ ꓬꓲ ꓜꓶꓻ ꓠꓯꓸꓼ ꓗꓪ ꓜꓻ ꓠꓬꓲ ꓓꓴ ꓗꓪ ꓓꓵꓽ ꓡꓰ ꓢꓲ ꓠꓬꓲ ꓟꓲ ꓠꓯ ꓥ ꓟꓲ ꓬꓲ ꓔꓯ ꓙꓱꓽ ꓔ ꓟ ꓗꓷ ꓡꓰꓳ꓿ ꓫꓵꓽ ꓩꓴꓸ ꓟꓽ ꓙꓲˍ ꓟ ꓗꓷ ꓡꓰꓳ꓿ ꓝꓴꓲ ꓑꓶꓸ ꓓꓴ ꓑꓶꓹ ꓫꓵꓽ ꓓꓴ ꓗꓷ ꓡꓰꓳ꓿ ꓶꓻ ꓟꓽ ꓛꓳ ꓓꓴ ꓗꓷ ꓡꓰꓳ꓿ ꓖꓳ ꓡꓱ ꓠꓬꓲ ꓣꓳ ꓬꓲ ꓞꓳ ꓗꓸ ꓟ ꓠꓬ ꓪꓴ-ꓢ ꓟꓲꓽ ꓙꓬ ꓗꓪ ꓡꓰ ꓥ ꓟꓲ ꓟꓽ ꓓꓵꓽ ꓙ ꓒꓳꓹ ꓬꓲꓼ ꓡ ꓠꓬ ꓟꓽ ꓓ꓿ ꓣꓳ ꓜꓶꓻ ꓠꓯꓸꓼ ꓗꓪˍ ꓟꓲ ꓕꓱ ꓡꓱ ꓥꓳ꓿ ꓣꓳ ꓡꓰ ꓬꓲꓼ ꓤ ꓠꓬꓲ ꓤ ꓐꓴ ꓮ ꓡꓲꓳ ꓫꓵꓽ ꓔꓯ ꓣꓳ ꓠꓲꓹ ꓟ ꓗ ꓘꓶꓽ ꓒꓴ ꓖꓶ ꓔꓬ ꓡ꓿ ꓙꓲˍ ꓟ ꓔꓯ ꓟꓳꓸ ꓥ꓾ ꓟꓽ ꓙꓲˍ ꓟ ꓔꓯ ꓟꓳꓸ ꓥ ꓓꓵꓽ ꓙ ꓡꓯ꓿ ꓖꓳ ꓟ ꓑꓶꓸ ꓓꓴ ꓬꓲꓼ ꓤ ꓠꓬꓲ ꓤ ꓐꓴ ꓔꓯ ꓥꓳ ꓕꓲ ꓟ ꓐꓯ ꓖꓶ ꓠꓲꓹ ꓫꓵˍ ꓠꓬꓲꓸ ꓟꓲ ꓮꓸ ꓔꓳꓸ ꓕꓲ ꓫꓵꓽ ꓠꓽ ꓟꓽ ꓥ ꓟꓽ ꓥ꓿ ꓮꓸ ꓔꓳꓸ ꓣꓳ ꓠꓲꓹ ꓝꓲˍ ꓠꓴ ꓟ ꓠꓬ ꓠꓴ ꓮꓸ ꓔꓳꓸ ꓕꓲ ꓟ ꓮꓸ ꓔꓯꓹ ꓣꓳ ꓫꓵꓽ ꓠꓴ ꓔꓶꓸ ꓠꓬꓲ ꓟꓽ ꓮꓸ ꓔꓯꓹ ꓔꓶꓸ ꓗꓹ ꓔꓯ ꓞꓼ ꓡ ꓥꓳ꓿ ꓮꓽ ꓘꓶꓸ ꓔꓶꓸ ꓗꓹ ꓗꓷ ꓞꓼ ꓡ ꓥꓳ꓿ ꓥ ꓮꓸ ꓔꓳꓸ ꓔꓯ ꓗꓽ ꓠꓬꓲ ꓟꓽ ꓓ ꓥ꓿ ꓖꓳ ꓟ ꓡꓰ ꓐꓰ ꓓꓳꓼ ꓥ ꓟꓲ ꓓꓳꓼ ꓕꓲ ꓪꓵ ꓫꓬ ꓟꓽ ꓛꓲ ꓡꓯ ꓮ ꓡꓲ ꓟꓽ ꓗꓷ ꓡ ꓡꓯ ꓥꓪ ꓖꓳ ꓓꓱ ꓕꓲ ꓪꓴꓻ ꓗꓹ ꓟ ꓢꓯꓼ ꓙꓳˍ ꓟ ꓕꓽ ꓐꓯ꓿ ꓓꓳꓼ ꓠꓬꓲ ꓮꓸ ꓔꓯꓹ ꓤ ꓟꓲ ꓖꓳ ꓡ ꓥꓳ꓿ ꓮꓸ ꓔꓯꓹ ꓤ ꓟꓲ ꓖꓳ ꓫꓵ ꓡ ꓥꓳ꓿ ꓖꓳ ꓡꓱ ꓠꓬꓲ ꓝꓴꓲ ꓕꓲ ꓫꓵꓽ ꓕꓲ ꓫꓵꓽ ꓥ ꓟꓲ ꓪꓴ-ꓢ ꓟꓲꓽ ꓙꓬ ꓗꓪ ꓗꓽ ꓠꓬꓲ ꓓꓴ ꓟꓽ ꓥ ꓐꓷ꓿ ꓖꓳ ꓟ ꓑꓶꓸ ꓓꓴ ꓪꓴ-ꓢ ꓠꓬ ꓗꓷ ꓬꓲꓼ ꓔꓯ ꓠꓴ ꓠꓬ ꓤ ꓟꓳ ꓔ ꓗꓹ ꓘꓶꓽ ꓓꓳꓽ ꓗꓪ ꓠꓴ ꓔꓯ ꓝꓴꓲ ꓠꓬ ꓠꓯ ꓔꓬ ꓥ ꓐꓯ ꓔꓯ ꓗꓷ ꓬꓲꓼ ꓠꓬ ꓬꓲ ꓠꓬ ꓟꓽ ꓧꓪꓸ ꓛꓲ ꓗꓷ ꓬꓲꓼ ꓠꓬ ꓬꓲ ꓦꓶ ꓠꓲ ꓔꓯ ꓠꓽ ꓟꓽ ꓫꓳ ꓖꓳ ꓡꓱ ꓗꓷ ꓡꓰ ꓟ ꓑꓶꓸ ꓓꓴ ꓬꓲ ꓠꓬꓲ ꓤ ꓔꓯ ꓢꓰꓼ ꓗꓷ ꓟ ꓥꓳ꓿ ꓬꓲ ꓔꓯ ꓝꓴꓲ ꓠꓬ ꓗꓹ ꓘꓶꓽ ꓓꓳꓽ ꓗꓪ ꓠꓯ ꓔꓬ ꓟꓲ ꓬꓲ ꓕꓲ ꓟ ꓔꓯ ꓓꓵꓽ ꓙꓽ ꓟꓽ ꓧꓪꓸ ꓛꓲ ꓡ꓿ ꓖꓳ ꓡꓱ ꓠꓬꓲ ꓝꓴꓲ ꓠꓯꓸꓼ ꓗꓪ ꓔꓬ ꓢꓲ ꓓꓵꓽ ꓙꓽ ꓟꓽ ꓧꓪꓸ ꓛꓲ ꓡ ꓟ ꓕꓱ ꓟ ꓥ ꓕꓯ ꓠꓽ ꓣꓳ ꓜꓶꓻ ꓗꓪ ꓟꓲ ꓙꓲ ꓣꓳ ꓓꓴ ꓖꓳ ꓡꓱ ꓔꓯ ꓙꓳˍ ꓐꓷ꓿ ꓖꓳ ꓟ ꓑꓶꓸ ꓓꓴ ꓣꓳ ꓠꓬ ꓝꓴꓲ ꓮ ꓕꓯ ꓬꓰ ꓗꓸ ꓠꓬ ꓪꓴ-ꓢ ꓟꓲꓽ ꓙꓬ ꓗꓪ ꓬꓲꓼ ꓡ ꓟ ꓠꓬ ꓮꓽ ꓙꓵ ꓕꓲ ꓢꓲ ꓒꓵꓽˍ ꓟ ꓥꓳ꓿ ꓤ ꓣꓳ ꓥ ꓟꓲ ꓬꓲ ꓚꓲ ꓛꓬ ꓬꓲ ꓓꓵꓽ ꓙꓽ ꓧꓪꓸ ꓛꓲ ꓡ ꓢꓲ ꓬꓲꓼ ꓡ ꓟ ꓗꓪ ꓐꓰ ꓬꓲ ꓐꓹ ꓐ ꓗꓪ ꓐꓰ ꓘꓳ ꓣꓴ ꓟꓶˍ ꓟ ꓡꓰ ꓐꓰ ꓝꓴꓲ ꓙꓳ ꓢꓴ ꓥ ꓟꓲ ꓪꓴ-ꓢ ꓟꓲꓽ ꓙꓬ ꓗꓪ ꓬꓲꓼ ꓡ ꓠꓬ ꓪꓴ-ꓢ ꓥ ꓟꓲ ꓗꓹ ꓛꓲ ꓢꓲ ꓟꓴꓽ ꓗꓪ ꓝꓲ ꓓꓴ ꓐꓳ ꓕꓲ ꓛꓳꓺꓼ ꓟꓴꓽ ꓖꓪ ꓖꓪ ꓠꓬꓲ ꓐꓰ ꓒꓳꓹ ꓬꓲꓼ ꓡ ꓢꓴ ꓕꓱ ꓟ ꓑꓶꓸ ꓓꓴ ꓗꓹ ꓛꓲˍ ꓡꓳ ꓕꓱ ꓡꓱ ꓐꓯˍ꓿ ꓖꓳ ꓟ ꓑꓶꓸ ꓓꓴ ꓠꓲꓹ ꓠꓵˍ ꓟ ꓬꓲꓼ ꓤ ꓠꓬꓲ ꓤ ꓐꓴ ꓠꓬꓲꓸ ꓟꓲ ꓣꓳ ꓡꓰ ꓮ ꓡꓲ ꓫꓵꓽ ꓔꓯ ꓟꓳꓸ ꓣꓳ ꓠꓲꓹ ꓟ ꓟ ꓗ ꓘꓶꓽ ꓒꓴ ꓔꓬ ꓙꓲˍ ꓟ ꓔꓯ ꓟꓳꓸ ꓥ꓿ ꓣꓳ ꓔꓯ ꓠꓽ ꓙꓲˍ ꓟ ꓔꓯ ꓟꓳꓸ ꓗ ꓘꓶꓽ ꓒꓴ ꓠꓹ ꓟ ꓟꓸ ꓔꓬ ꓟ ꓥ꓿ ꓙꓲˍ ꓟ ꓬꓰ ꓧꓹ ꓟ ꓬꓰ ꓙꓲˍ ꓟ ꓔꓯ ꓟꓳꓸ ꓢꓯꓼ ꓕꓵꓼ ꓙꓲˍ ꓟ ꓔꓯ ꓟꓳꓸ ꓠꓲꓹ ꓡꓱ ꓪꓴ-ꓢ ꓟꓲꓽ ꓗꓪ ꓢꓯꓼ ꓕꓵꓼ ꓣꓱꓽ ꓕꓱ ꓡꓱ ꓦ ꓗꓪ ꓪꓴꓽ ꓡ ꓠꓹ ꓟ ꓪꓴ-ꓢ ꓬꓲ ꓘꓴ ꓜꓲ ꓞꓳ ꓪꓴ-ꓢ ꓬꓲ ꓦꓲ ꓥ ꓟ ꓘꓴ ꓜꓲ ꓞꓳ ꓔꓯ ꓟ ꓪꓴꓽ ꓡ ꓠꓹ ꓟ ꓣꓳ ꓕꓲ ꓡꓱ ꓕꓲ ꓡꓱ ꓟꓲꓽ ꓐꓬꓱꓼ ꓘꓶꓽ ꓖꓶ ꓔ꓿ ꓠꓬꓲꓸ ꓟꓲ ꓦꓬꓼ ꓠꓬꓲ ꓗꓪ ꓠꓻ ꓫꓵꓽ ꓕꓱ ꓡꓱ ꓙꓳ ꓔꓯ ꓖꓳ ꓗꓪ ꓡꓰ ꓠꓻ ꓢꓴ ꓟ ꓙꓳ ꓙꓳ ꓠꓴ ꓜꓳ ꓕꓲ ꓟ ꓔꓯ ꓔꓶꓸ ꓧꓳ ꓢꓲ ꓠꓲ ꓮ ꓔꓯ ꓔ ꓙ ꓩꓴ ꓡꓯ ꓐꓰꓳ ꓕꓲ ꓠꓬꓲꓸ ꓗꓪ ꓡꓰ ꓠꓲ ꓪꓽ ꓘꓴ ꓠꓬꓲ ꓟ ꓫꓬꓼ ꓠ ꓔꓳ ꓙꓳ ꓗꓳ ꓡꓯ ꓔꓯ ꓔ ꓕꓱ ꓕꓱ ꓡꓱ ꓫꓵꓽ ꓙꓳ ꓙꓲˍ ꓟ ꓟꓲꓽ ꓬꓰ ꓠꓹ ꓟ ꓐꓱ ꓣꓳ ꓔꓯ ꓕꓱ ꓡꓱ ꓟꓸ ꓖꓶ ꓔꓬ꓿ ꓮꓽ ꓢꓳ ꓗꓳ ꓐꓳ ꓔ ꓐꓳ ꓔꓳꓹ ꓙ ꓡꓯꓽ ꓘꓳ ꓡꓰ ꓐꓯˍ ꓟ ꓠꓯꓸꓼ ꓗꓪ ꓠꓻ ꓢꓴ ꓔꓯ ꓬꓰ ꓙ ꓡꓯꓽ ꓘꓳ ꓐꓯˍ ꓟ ꓠꓯꓸꓼ ꓗꓪ ꓠꓬꓲ ꓮ ꓠꓯ ꓕꓱ ꓟ ꓠꓽ ꓪꓴ-ꓢ ꓟꓴꓽ ꓗꓪ ꓗꓴꓷꓼ ꓗꓪ ꓡꓯꓼ ꓫꓴ ꓧꓪ ꓔꓬ ꓟ ꓥꓳ ꓟ ꓕꓱ ꓡꓱ ꓐꓯ ꓡꓯꓽ ꓘꓳ ꓮꓽ ꓘꓶꓸ ꓙꓳˍ ꓮꓽ ꓘꓶꓸ ꓗꓹ ꓛꓲ ꓓꓴ ꓙꓳˍ ꓥ꓿ ꓖꓳ ꓡꓱ ꓠꓬꓲ ꓣꓳ ꓠꓬ ꓙꓲˍ ꓟ ꓔꓯ ꓟꓳꓸ ꓗꓹ ꓘꓶꓽ ꓒꓴ ꓔ ꓕꓯ ꓠꓬꓲ ꓪꓴ-ꓢ ꓥ ꓟꓲ ꓣꓳ ꓠꓯꓸꓼ ꓗꓪ ꓶꓼ ꓤ ꓫꓱꓹ ꓤ ꓧꓳꓽ ꓖꓶ ꓡ ꓥ꓿ ꓗꓷ ꓬꓲ ꓠꓬ ꓥꓶˍ ꓟ ꓠꓯꓸꓼ ꓗꓪ ꓗꓹ ꓘꓶꓽ ꓒꓴ ꓗꓷ ꓐꓳ ꓓꓴ ꓬꓲ ꓜꓶꓻ ꓠꓯꓸꓼ ꓗꓪ ꓮ ꓡꓲ ꓗꓪ ꓛꓲ ꓥ ꓟꓲ ꓮ ꓡꓲ ꓗꓪ ꓛꓲ ꓥ ꓟꓲ ꓬꓲ ꓐꓱ ꓶ ꓠꓬ ꓙꓱꓽ ꓘꓶꓽ ꓒꓬꓱꓼ ꓡꓳ꓿ ꓟꓽ ꓶꓼ ꓛꓳ ꓓꓳ ꓒꓬꓱꓼ ꓡꓳ꓿ ꓣꓳ ꓮ ꓡꓲ ꓕꓱ ꓥ ꓟꓲ ꓶꓼ ꓛꓳ ꓠꓲꓹ ꓫꓵ ꓥ꓿ ꓣꓳ ꓮꓸ ꓫꓵ ꓡꓰ ꓪ ꓤ ꓠꓲꓹ ꓫꓵ꓾ ꓮꓸ ꓫꓵ ꓡꓰ ꓪ ꓤ ꓠꓲꓹ ꓫꓵ꓿ ꓕꓲ ꓧꓪꓹ ꓙꓳ ꓕꓯ ꓟꓸ ꓒ ꓕꓯ ꓕꓲ ꓐꓳ ꓟꓸ ꓒꓽꓳ ꓟꓴ ꓗꓴ ꓔꓪ ꓦ ꓟꓲ ꓠꓽ ꓙꓳˍ ꓥꓳ꓿ ꓖꓳ ꓡꓱ ꓖꓶ ꓠꓴ ꓕꓱ ꓠꓬꓲ ꓢꓯꓼ ꓟ ꓖꓴ ꓡꓰ ꓪ꓿ ꓮꓸ ꓫꓵ ꓕꓲ ꓫꓵꓽ ꓖꓶ ꓛꓲ ꓔꓱꓹ ꓗꓷ ꓓꓴ ꓖꓶ ꓟꓽ ꓙꓳ ꓕꓯ ꓪꓴꓽ ꓗꓷ ꓡꓯ ꓐꓯ ꓕꓱ ꓡꓱ ꓐꓯ ꓧꓳ ꓠꓬ ꓬꓲ ꓙꓲ ꓖꓴ ꓟꓶ ꓠꓹ ꓟ ꓣꓳ ꓬꓰ ꓫꓵꓽ ꓥꓳ ꓡꓯ꓿ 10 ꓘꓳꓼ ꓬꓰ ꓖꓶ ꓬꓲ ꓙꓲ ꓖꓴ ꓟꓽ ꓙꓳ꓾ 20 ꓘꓳꓼ ꓬꓰ ꓖꓶ ꓬꓲ ꓖꓴ ꓟꓽ ꓙꓳ ꓕꓯ ꓣꓳ ꓡꓰ ꓠꓲ ꓮ ꓐꓳ ꓕꓱ ꓟ ꓡꓰ ꓥ꓿ ꓕꓱ ꓡꓱ ꓓꓵꓽ ꓙꓽ ꓟ ꓖꓶ ꓙꓳ ꓗꓴ ꓥ ꓥ꓿ ꓖꓳ ꓡꓱ ꓠꓬꓲ ꓣꓳ ꓠꓬ ꓙꓲˍ ꓟ ꓠꓯꓸꓼ ꓗꓪ ꓠꓲꓹ ꓟ ꓗ ꓘꓶꓽ ꓒꓴ ꓔ ꓥ꓿ ꓙꓲˍ ꓟ ꓠꓯꓸꓼ ꓗꓪ ꓣꓳ ꓠꓬ ꓠꓲꓹ ꓟ ꓡꓯꓽ ꓡꓯꓽ ꓐꓰ ꓒꓴ ꓖꓶ ꓢꓲ ꓠꓲ ꓪꓴ-ꓢ ꓐꓰ ꓪꓰ ꓢꓯꓼ ꓕꓱ ꓙꓻ ꓡꓯꓽ ꓘꓳ ꓙꓲˍ ꓟ ꓟꓲ ꓢꓯꓼ ꓕꓱ ꓐꓯˍ ꓟ ꓗꓪ ꓠꓬ ꓣꓳ ꓙꓲˍ ꓟ ꓠꓲꓹ ꓟ ꓗ ꓘꓶꓽ ꓒꓴ ꓔ ꓟ ꓠꓹ ꓟ ꓐꓱ ꓠꓬ ꓮꓽ ꓘꓶꓸ ꓣꓳ ꓚꓬ ꓡꓳ ꓥ꓿ ꓖꓳ ꓡꓱ ꓠꓬꓲ ꓙꓳ ꓗ ꓖꓶˍ ꓟ ꓗ ꓘꓶꓽ ꓓꓴꓽ ꓠꓬ ꓗꓷ ꓬꓲꓼ ꓔꓯ ꓐꓯˍ ꓟ ꓥ ꓢꓲ ꓠꓬꓲꓸ ꓟꓲ ꓣꓳ ꓔꓯˍ ꓟꓲ ꓟꓽ ꓧꓹ ꓟ ꓗꓪ ꓟꓽ ꓬꓰ ꓠꓹ ꓟ ꓪꓴ-ꓢ ꓬꓲ ꓦ ꓡꓱ ꓣꓳ ꓔꓯ ꓙꓳ ꓗ ꓖꓶ ꓡ ꓟ ꓙꓳ꓿ ꓪꓴ-ꓢ ꓬꓲ ꓢꓲꓽ ꓫꓬ ꓟ ꓗꓪ ꓐꓰ ꓣꓳ ꓕꓲ ꓫꓵꓽ ꓫꓵꓽ ꓬꓲ ꓞꓳ ꓕꓽ ꓮ ꓠꓯ ꓣꓳ ꓖꓶ ꓒꓳꓽ ꓒꓬꓱ ꓟꓽ ꓗꓷ ꓮ ꓡꓲ ꓟ ꓔꓯ ꓟꓽ ꓟꓳꓻ ꓖꓶ ꓣꓳ ꓖꓶ ꓟꓽ ꓥ꓿ ꓕꓲ ꓫꓵꓽ ꓟ ꓔꓯ ꓬꓲ ꓞꓳ ꓕꓽ ꓮ ꓠꓯ ꓮ ꓡꓲ ꓣꓳ ꓕꓱ ꓡꓱ ꓣꓳ ꓔꓯ ꓬꓲ ꓠꓬꓲꓸ ꓡꓳ ꓡꓯ ꓪꓴ-ꓢ ꓦ ꓟꓽ ꓥ꓿ ꓥꓪ ꓠꓴꓽ ꓔꓯ ꓟꓽ ꓠꓽ ꓥꓪ ꓔꓯ ꓖꓶ ꓕꓱ ꓡꓱ ꓬꓲ ꓠꓬꓲꓸ ꓡ꓿ ꓮ ꓕꓱ ꓟ ꓬꓲ ꓟꓽ ꓜꓳꓽ ꓣꓳ ꓐꓯ ꓕꓽ ꓠꓲꓹ ꓞꓹ ꓔꓯ ꓣꓳ ꓖꓶ ꓡ ꓠꓽ ꓔ ꓟꓽ ꓥ꓿ ꓪꓴꓸ ꓔꓯ ꓝꓮꓲ ꓕꓲ ꓫꓵꓽ ꓠꓬ ꓟꓸ ꓢꓴ ꓧꓳꓽ ꓢꓴ ꓠꓲ ꓥ ꓟꓲ ꓥꓪ ꓜꓳꓽ ꓕꓱ ꓟ ꓟꓽ ꓜꓳꓽ꓾ ꓥꓪ ꓢꓸ ꓜꓳꓽ ꓕꓱ ꓟ ꓟꓽ ꓜꓳꓽ꓾ ꓮ ꓪꓴꓽ ꓕꓱ ꓟ ꓟꓽ ꓜꓳꓽ ꓐꓰ ꓣꓳ ꓔꓯ ꓬꓲ ꓠꓬꓲꓸ ꓖꓶ ꓡ ꓟ ꓙꓳ꓿ ꓖꓳ ꓕꓯ ꓣꓳ ꓥ ꓟꓲ ꓓꓵꓽ ꓙꓽ ꓒꓳꓹ ꓬꓲꓼ ꓡ ꓗꓴ ꓠ ꓗꓹ꓿ ꓣꓳ ꓠꓬ ꓙꓲˍ ꓟ ꓔꓯ ꓗ ꓘꓶꓽ ꓒꓴ ꓢꓴ ꓬꓰ ꓠ ꓗꓹ ꓥ꓿ ꓠꓬꓲ ꓘꓶꓻ ꓕꓲ ꓘꓶꓻ ꓗꓪ ꓣꓳ ꓙꓻ ꓡꓯꓽ ꓘꓳ ꓠꓲꓹ ꓫꓵˍ ꓟ ꓠꓬ ꓗ ꓘꓶꓽ ꓓꓴꓽ ꓗꓪ ꓟ ꓧꓪꓸ ꓛꓲꓽ ꓓꓴ ꓐꓯ ꓢꓲ ꓙꓻ ꓡꓯꓽ ꓘꓳ ꓠꓲꓹ ꓫꓵˍ ꓡꓳ꓿ ꓕꓱ ꓟ ꓵ ꓠꓹ ꓟ ꓐꓱ ꓶ ꓠꓬ ꓟ-ꓕꓲ-ꓕꓳ 24 ꓕꓱ ꓗꓪ ꓡꓳꓸ ꓠꓬꓲ ꓡꓯ ꓥ꓿ 32 ꓐꓰ 35 ꓝꓲꓸ ꓗꓪ ꓵ ꓠꓲꓹ ꓫꓵˍ ꓥ꓿ 32 ꓐꓰ 35 ꓗꓪ ꓕꓱ ꓡꓱ ꓐꓯˍ꓾ ꓘꓶꓽ ꓢꓶꓽ ꓜꓲ ꓗꓪ ꓐꓰ ꓔꓯ ꓥꓳꓽ ꓢꓴ ꓬꓲ ꓡꓯꓼ ꓗꓸ ꓡꓯꓸ ꓢꓲ ꓬꓲ ꓒꓬꓽ ꓠꓱꓽ ꓡ ꓕꓯ ꓟꓵꓽ ꓫꓱ ꓠꓶꓽ ꓡ ꓟ ꓠꓴ ꓪꓽ ꓢꓷꓸˍ ꓡꓳ꓿ ꓖꓳ ꓟ ꓡꓰ ꓐꓰ ꓕꓱ ꓟꓬ ꓙꓲꓽ ꓟ ꓮꓽ ꓙꓵ ꓠꓴ ꓪꓽ ꓟꓳꓻˍ ꓕꓯ ꓗꓹ ꓘꓶꓽ ꓓꓴꓽ ꓗꓪ ꓙꓲ-ꓢꓴ ꓠꓶꓽ ꓡ ꓟ ꓔꓯ ꓠꓴ ꓪꓽ ꓢꓷꓸ ꓠꓯꓹ ꓡꓳ꓿ ꓠꓴ ꓪꓽ ꓔꓯ ꓥꓪ ꓔꓱꓹ ꓔꓱꓹꓼ ꓐꓰ ꓐꓯ ꓖꓶˍ ꓠꓬꓲ ꓕꓱ ꓟꓬ ꓫꓵꓽ ꓟ ꓮꓽ ꓙꓵ ꓟꓽ ꓒꓬꓱꓼ ꓡ ꓕ ꓑꓳꓸ ꓕꓱ ꓕꓲ ꓤꓶꓻ ꓠꓬ ꓟꓽ ꓡꓳꓹ ꓬꓰ꓿ ꓟꓴꓽ ꓗꓪ ꓟꓲ ꓠꓯ ꓡꓳꓹ ꓬꓰˍ ꓥꓳ꓿ ꓥꓪ ꓐꓯ ꓘꓶꓽ ꓠꓽ ꓐꓲ ꓡ ꓥꓳ꓿ ꓗꓹ ꓘꓶꓽ ꓓꓴꓽ ꓗꓪ ꓢꓲ ꓒꓽ ꓛꓲ ꓡ ꓟ ꓔꓯ ꓧꓪꓸ ꓛꓲ ꓔ ꓕꓱ ꓡꓱ ꓐꓯˍ꓿ ꓬꓳ-ꓦ ꓕꓳ 14 ꓕꓱ 1 ꓝꓲꓸ ꓐꓰ 3 ꓝꓲꓸ ꓗꓪ ꓠꓬ ꓢꓲ ꓒꓽ ꓬꓰ-ꓢꓴ ꓠꓬ ꓝꓮꓲ ꓕꓲ ꓧꓪꓹ ꓡ ꓥꓳ ꓐꓰ ꓕꓱ ꓡꓱ ꓐꓳ ꓔ꓿ ꓝꓲ ꓓꓴ ꓕꓳ ꓶ 1 ꓕꓱ 11 ꓝꓲꓸ ꓗꓪ ꓠꓬ ꓢꓲ ꓒꓽ ꓟꓴꓽ ꓗꓪ ꓗꓪ ꓓꓯ ꓙꓰˍ ꓟ ꓡꓰ ꓐꓰ ꓬꓲ ꓝꓮꓲ ꓕꓲ ꓧꓪꓹ ꓡ ꓢꓰꓽ ꓥꓳ ꓐꓰ ꓟꓴꓽ ꓗꓪ ꓝꓲ ꓓꓴ ꓥ ꓟꓲ ꓝꓲ ꓓꓴ ꓕꓱ ꓡꓱ ꓐꓯ ꓖꓶ ꓡ꓿ ꓒꓳ-ꓡꓳ ꓥ ꓟꓲ ꓢꓲ ꓒꓽ ꓬꓰ-ꓢꓴ ꓝꓮꓲ ꓕꓲ ꓧꓪꓹ ꓡ ꓢꓰꓽ ꓥꓳ ꓐꓰ 1 ꓕꓲ-ꓢ-ꓡꓳ-ꓠꓲ-ꓬ ꓕꓳ 4 ꓕꓱ 13 ꓐꓰ 18 ꓝꓲꓸ ꓗꓪ ꓐꓳ ꓔ꓿ ꓢꓲ ꓒꓽ ꓬꓲ ꓚꓲ ꓛꓬ ꓘꓴ ꓠꓬꓲ ꓟꓴꓽ ꓗꓪ ꓝꓲ ꓓꓴ ꓘꓴ ꓠꓬꓲ ꓪꓴ-ꓢ ꓬꓲ ꓐꓽ ꓡ ꓟꓶ ꓠꓬꓲ ꓡ ꓥꓳ ꓐꓯˍ ꓟ ꓠꓬ ꓕꓱ ꓡꓱ ꓐꓯ ꓔ꓿ ꓖꓳ ꓟ ꓑꓶꓸ ꓓꓴ ꓢꓲꓽ ꓫꓬ ꓕꓳ ꓶ ꓗꓪ ꓥ ꓟꓲ ꓢꓲ ꓒꓽ ꓬꓲ ꓚꓲ ꓛꓬ ꓟꓲ ꓐꓯꓳ꓿ ꓮ ꓡꓲ ꓥ ꓟꓲ ꓔꓯ ꓗꓪ ꓗꓷ ꓢꓲ ꓜꓲ ꓔꓯ ꓢꓲ ꓟ ꓖꓶ ꓡ ꓥ꓿ ꓗꓷ ꓢꓲ ꓜꓲ ꓕꓲ ꓟ ꓠꓬ ꓞꓹ ꓝꓲꓸ ꓞꓹ ꓝꓲꓸ ꓔꓯ ꓬꓲ ꓒꓬꓽ ꓠꓱ ꓐꓷ ꓥ꓿ ꓮ ꓟ ꓐꓳ ꓓꓳ ꓣꓳ ꓟꓵꓽ ꓗꓪ ꓠꓬ ꓕꓲ ꓧꓪ ꓧꓪ ꓗꓷ ꓢꓲ ꓒꓬꓽ ꓠꓱ ꓡ ꓕꓯ ꓠꓬ ꓖꓳ ꓟ ꓘꓶꓽ ꓢꓲ ꓠꓲ ꓮ ꓪꓯꓼ ꓜꓽ ꓚ ꓟ ꓡꓰ ꓬꓰ ꓥ꓿ ꓬꓲ ꓡꓯꓸ ꓕꓲ ꓠꓱ ꓡ ꓕꓯ ꓬꓲ ꓠꓱ ꓝꓲꓸ ꓖꓶ ꓡꓰ ꓙꓳ ꓐꓷ ꓕꓲ ꓗꓳ ꓡꓱꓸ ꓠꓱ ꓡꓳ ꓫꓬ ꓟ ꓥ ꓐ ꓟ ꓢꓲ ꓜꓲ ꓡꓳ ꓜꓲ ꓖꓶ ꓕꓲ ꓔꓲ ꓥ ꓐꓷ ꓬꓲ ꓠꓱ ꓝꓲꓸ ꓖꓪ ꓠꓱ ꓡ ꓐꓷ ꓥ꓿ ꓞꓳ ꓟꓳ ꓕꓲ ꓡꓰ ꓐꓯ ꓚꓰ ꓥ꓿ ꓮ ꓐꓶ ꓢꓲ ꓒꓬꓽ ꓡꓳ ꓒꓬꓽ ꓠꓱ ꓡ ꓟ ꓡꓰ ꓐꓰ ꓣꓳ ꓞꓳ ꓤ ꓗꓳꓹ ꓙꓲ ꓖꓶ ꓡꓱꓸ ꓔ ꓛꓬ ꓐꓳ꓿ ꓪꓴꓽ ꓧꓶ ꓠꓲ ꓟꓽ ꓓ ꓐꓳ꓿ ꓔꓯ ꓗ ꓗꓴ ꓠ ꓠꓲ ꓟꓽ ꓓ ꓐ꓿ ꓗ ꓗꓴ ꓡꓱꓸ ꓔ ꓬꓲ ꓟꓽ ꓢꓲ ꓞꓳ ꓟꓳ ꓕꓲ ꓐꓯ ꓚꓰ ꓥ ꓥ꓿ ꓖꓳ ꓡꓱ ꓠꓬꓲ ꓘꓶꓽ ꓢꓶ ꓬꓲ ꓒꓬꓽ ꓠꓱ ꓡ ꓕꓯ ꓞꓹ ꓝꓲꓸ ꓛꓲ ꓡ ꓟ ꓔꓯ ꓠꓴ ꓪꓽ ꓢꓷꓸ ꓟ ꓡꓰ ꓐꓰ ꓔꓴ ꓗꓪ ꓐꓯ ꓖꓶ ꓡ ꓟ ꓠꓬ ꓕꓱ ꓟꓬ ꓙꓲꓽ ꓟ ꓔꓯ ꓠꓴ ꓪꓽ ꓟꓳꓻ ꓔꓯ ꓗꓹ ꓘꓶꓽ ꓓꓴꓽ ꓗꓪ ꓢꓲ ꓒꓽ ꓛꓲ ꓡ ꓟ ꓔꓯ ꓢꓷꓸ ꓠꓯꓹ ꓡꓳ ꓐꓯ꓿ ꓖꓳ ꓡꓱ ꓠꓬ ꓮ ꓡꓲꓳ ꓫꓵꓽ ꓕꓱ ꓟꓬ ꓫꓵꓽ ꓕꓲ ꓒꓵꓽ ꓥ ꓖꓶ ꓕꓯ ꓮ ꓡꓲꓳ ꓫꓵꓽ ꓮ ꓡꓲꓳ ꓫꓵꓽ ꓔꓯ ꓐꓯ ꓔꓯ ꓕꓱ ꓟꓬ ꓙꓱꓽ ꓔꓯ ꓬꓰ-ꓢꓴ ꓠꓲ ꓐꓯ ꓓꓳ ꓡꓳ ꓫꓵꓽ ꓟꓸ ꓟꓲ ꓕꓲ ꓟ ꓥ ꓐꓷ ꓔꓲ ꓗꓪ ꓟ-ꓕꓲ-ꓕꓳ 24 ꓕꓱ 5 ꓝꓲ ꓗꓪ ꓕꓱ ꓡꓱ ꓐꓯ꓿ ꓮ ꓡꓲꓳ ꓐꓯ ꓠꓬ ꓡ ꓞꓳ ꓮꓽ ꓟꓬꓹ ꓠꓬ ꓥꓪ ꓟꓲ ꓟꓯꓼ ꓢꓲ ꓥꓪ ꓠꓽ ꓙꓲ-ꓢꓴ ꓥ ꓡꓳ ꓐꓯ ꓢꓲ ꓠꓬꓲ ꓡ ꓞꓳ ꓮꓽ ꓟꓬꓹ ꓔꓯ ꓗꓶꓸ ꓟꓶ ꓡꓰ ꓝꓲˍ ꓥꓳ꓿ ꓕꓲ ꓠꓬꓲꓸ ꓟꓲ ꓦꓬꓼ ꓠꓬꓲ ꓗꓪ ꓟꓲ ꓕꓱ ꓡꓱ ꓥꓳ꓿ ꓕꓲ ꓐꓱ ꓮ ꓡꓲ ꓟꓸ ꓔꓬ ꓟꓸ ꓚꓱꓹ ꓧꓶꓸ ꓙꓰˍ ꓟ ꓮ ꓠꓱ ꓔꓯ ꓬꓰ-ꓢꓴ ꓠꓲ ꓞꓳ ꓑ ꓤ ꓥꓳ꓾ ꓠꓬꓲꓸ ꓟꓲ ꓟ ꓬꓰ-ꓢꓴ ꓠꓬꓲ ꓤ ꓟꓶ ꓤ ꓥꓳ ꓐꓯ ꓢꓲ ꓟꓽ ꓥ ꓥ ꓟ ꓧꓳꓽ ꓓꓵꓽ ꓙꓰ ꓢꓴ ꓠꓬꓲꓸ ꓟꓲ ꓥꓪ ꓟꓲ ꓪꓴ-ꓢ ꓟꓲ ꓢꓲ ꓒꓽ ꓟꓲ ꓔꓯ ꓣꓱꓽ ꓢꓲ ꓕꓱ ꓡꓱ ꓐꓰ ꓟꓽ ꓔꓱꓹ ꓟ ꓟꓸ ꓟꓲ ꓟꓸ ꓢꓴ ꓠꓲꓸ ꓟꓲ ꓕꓲ ꓟꓵꓽ ꓟꓵꓽ ꓗꓪ ꓮꓽ ꓘꓶꓸ ꓙꓳ ꓥ ꓥ꓿ ꓥꓪ ꓠꓬ ꓙꓲ-ꓢꓴ ꓥ ꓡꓳ ꓐꓯ ꓢꓲ ꓠꓲ ꓕꓱ ꓡꓱ ꓟꓸ ꓒꓬꓽ ꓢꓴ ꓮꓽ ꓘꓶꓸ ꓓꓳ ꓡ ꓥꓳ꓿ ꓮꓽ ꓟꓬꓹ ꓣꓳ ꓔꓯ ꓮꓽ ꓟꓲ ꓗꓶꓸ ꓪꓴꓻ ꓡꓰ ꓝꓲˍ ꓥꓳ ꓐꓰ ꓕꓱ ꓡꓱ ꓐꓯˍ꓿ ꓧꓯꓸ ꓕꓯ ꓟꓸ ꓒ ꓠ-ꓕ-ꓠꓲ ꓕꓱ ꓡꓱ ꓐꓯ ꓟꓸ ꓡ ꓛꓬ ꓖ-ꓡ ꓟꓵꓽ ꓗꓪ ꓥꓪ ꓠꓬ ꓪꓴ-ꓢ ꓥꓳ ꓐꓯ ꓢꓲ ꓕꓱ ꓓꓳ ꓡꓳ ꓙꓳ꓿ ꓦ ꓑ ꓛꓱꓽ ꓦ ꓑ ꓡꓱꓸ ꓙꓳ꓾ ꓦ ꓑ ꓛꓴ ꓒꓯꓹ ꓘꓱꓹ ꓖꓳ ꓙꓳ꓿ ꓕꓲ ꓓꓳ ꓕꓲ ꓟ ꓙꓳ ꓥ꓿ ꓮ ꓔꓳ ꓓꓳ ꓐꓯ ꓗꓹ ꓓꓳ ꓟꓽ ꓥ ꓟꓽ ꓥ꓿ ꓬꓰ-ꓢꓴ ꓟꓲ ꓠꓽ ꓕꓲ ꓟꓲ ꓙꓳ ꓥ꓿ ꓠꓴ ꓚ ꓖꓶ ꓥ ꓚ ꓖꓶ ꓖ-ꓡ ꓟꓵꓽ ꓖꓶ ꓧꓶꓽ ꓟꓵꓽ ꓖꓶ ꓓꓳ ꓫꓵꓽ ꓠꓽ ꓟꓽ ꓥ꓿ ꓬꓰ-ꓢꓴ ꓙꓲ-ꓢꓴ ꓠꓬ ꓕꓲ ꓣꓳ ꓥꓳ꓿ ꓟꓬꓱ ꓕꓲ ꓟ ꓥꓳ꓿ ꓢꓯꓼ ꓟꓬ ꓝꓸ ꓟ ꓥ ꓟꓲ ꓕꓲ ꓚꓱꓹ ꓥꓳ꓿ ꓣꓳ ꓥꓳ ꓡꓳꓸ ꓓꓴ ꓟꓲ ꓕꓲ ꓟ ꓥꓳ꓿ ꓙꓲ ꓠꓲꓹ ꓟꓲ ꓕꓲ ꓟ ꓥꓳ꓿ ꓬꓲ ꓡꓱ ꓕꓱ ꓡꓱ ꓐꓯ ꓔ ꓟ ꓐꓯ ꓘꓶ ꓙꓳ꓿ ꓖꓳ ꓡꓱ ꓠꓬꓲ ꓬꓰ-ꓢꓴ ꓐꓯ ꓕꓱ ꓟꓬ ꓙꓲꓽ ꓐꓯ ꓟ ꓠꓬ ꓢꓴ ꓐꓯ ꓡꓰ ꓥꓪ ꓟꓲ ꓑꓶꓸ ꓓꓴ ꓕꓱ ꓙꓲ-ꓢꓴ ꓥꓳ ꓐꓰ ꓟꓸ ꓒꓬꓱꓼ ꓡ ꓢꓴ ꓙꓳˍ ꓥ ꓙꓳ꓿ 6 ꓝꓲꓸ ꓗꓪ ꓕꓱ ꓡꓱ ꓐꓯˍ꓾ ꓢꓲ ꓡꓯꓽ ꓘꓳˍ ꓟ ꓓꓳꓽ ꓠꓴ ꓪꓽ ꓑ ꓙꓽˍ ꓥꓳ ꓕꓱ ꓡꓱ ꓐꓯˍ꓿ ꓮ ꓶ ꓦꓬꓼ ꓠꓬꓲ ꓕꓱ ꓟ ꓠꓽ ꓜꓳꓽˍ ꓟ ꓡꓰ ꓐꓰ ꓗꓹ ꓟꓲ ꓠꓲꓹ ꓟ ꓔꓯ ꓢꓰꓼ ꓡꓯꓽ ꓘꓳ ꓓꓴ꓾ ꓪꓴꓸ ꓠꓶꓸ ꓔꓯ ꓢꓰꓼ ꓡꓯꓽ ꓘꓳ ꓓꓴ꓾ ꓥ ꓠꓬ ꓪꓴꓸ ꓠꓶꓸ ꓚꓴꓽ ꓬꓲꓹ ꓗꓪ ꓐꓰ ꓢꓰꓼ ꓡꓯꓽ ꓘꓳˍ ꓟ ꓙꓳ꓾ ꓥ ꓠꓬ ꓗꓴꓷꓼ ꓛꓴ ꓗꓴꓷꓼ ꓢꓲ ꓡꓯꓽ ꓘꓳˍ ꓟ ꓟꓲ ꓮ ꓡꓲ ꓗꓪ ꓛꓲ ꓛꓲ ꓥ ꓟꓲ ꓮꓽ ꓘꓶꓸ ꓕꓱ ꓡꓱ ꓑ ꓙꓽ ꓔꓬ꓿ ꓧꓶꓸ ꓕꓯ ꓟ ꓕꓯꓽ ꓢꓲ ꓟꓬꓽ ꓡ ꓔꓬ꓿ ꓧꓶꓸ ꓕꓯ ꓠꓬ ꓐꓽ ꓥꓶ ꓠꓲ ꓗꓸ ꓡꓯꓽ ꓘꓳ ꓪꓽ ꓜꓲꓽ ꓗꓪ ꓐꓰ ꓐꓶ ꓡꓯꓽ ꓘꓳˍ ꓟ ꓙꓳˍ꓿ ꓮ ꓟꓶ ꓦꓬꓼ ꓠꓬꓲ ꓗꓪ ꓠꓬ ꓬꓲ ꓓꓽ ꓟ ꓠꓬꓲ ꓪꓴꓸ ꓠꓶꓸ ꓗꓪ ꓐꓰ ꓢꓰꓼ ꓡꓯꓽ ꓘꓳˍ ꓟ ꓢꓴ ꓔꓯ ꓟꓶꓽ ꓡꓰ ꓠꓹ ꓟ ꓚꓴꓽ ꓬꓲꓹ ꓓꓳ ꓡ ꓟ ꓟꓲ ꓮꓽ ꓘꓶꓸ ꓕꓱ ꓡꓱ ꓙꓳˍ ꓥ꓿ ꓝꓮꓲ ꓠꓬ ꓗꓴꓷꓼ ꓛꓴ ꓗꓴꓷꓼ ꓢꓰꓼ ꓡꓯꓽ ꓘꓳ ꓙꓲꓽ ꓪꓽ ꓦꓴ ꓡꓯꓽ ꓘꓳˍ ꓟ ꓟꓲ ꓕꓱ ꓡꓱ ꓙꓳ ꓡ ꓡꓳ ꓥ꓿ ꓕꓱ ꓟꓬ ꓙꓲꓽ ꓟ ꓠꓬ ꓮ ꓡꓲ ꓥ ꓟꓲ ꓒꓬꓱꓼ ꓡ ꓠ ꓗꓹ ꓡꓳ ꓐꓯˍ꓿ ꓫꓵꓽ ꓝꓲꓸ ꓗꓪ ꓠꓬ ꓞꓳ ꓫꓵꓽ ꓞꓳ ꓙꓰꓽ ꓢꓰꓼ ꓡꓯꓽ ꓘꓳ ꓪꓴꓸ ꓔꓴ ꓡ ꓥꓳ ꓕꓱ ꓡꓱ ꓐꓯˍ꓿ ꓕꓲ ꓗꓴꓷꓼ ꓗꓪ ꓕꓱ ꓡꓱ ꓫꓵꓽ ꓛꓲ ꓛꓲ ꓞꓳ ꓫꓵꓽ ꓓꓽ ꓟ ꓕꓱ ꓡꓱ ꓢꓰꓼ ꓒꓳꓹ ꓡꓯꓽ ꓘꓳˍ ꓟ ꓬꓲ ꓛꓴꓻ ꓡ ꓞꓰꓹ ꓗꓪ ꓛꓲ ꓢꓰꓼ ꓡꓯꓽ ꓘꓳˍ ꓟ ꓟꓲ ꓙꓳˍ꓿ ꓝꓮꓲ ꓠꓬ ꓗꓴꓷꓼ ꓛꓴ ꓗꓴꓷꓼ ꓟꓲ ꓒꓳꓹ ꓔꓴ ꓡꓯꓽ ꓘꓳ ꓡ ꓥꓳ ꓥ꓿ ꓕꓲ ꓖ ꓖ ꓗꓪ ꓠꓬ ꓦꓰꓼ ꓟꓷꓼ ꓘꓳˍ ꓐꓰ ꓟꓵꓽ ꓓꓵˍ ꓟ ꓙꓳ ꓡ ꓥꓳ꓿ ꓕꓱ ꓟꓬ ꓙꓲꓽ ꓟ ꓠꓬ ꓦꓵꓻ ꓠ ꓜꓲꓽ ꓪꓴꓸ ꓔꓴˍ ꓟ ꓥꓳ꓿ ꓕꓱ ꓮ ꓟꓶ ꓫꓵꓽ ꓓꓳꓽ ꓗꓪ ꓔꓱꓹ ꓠꓬꓲ ꓔꓯ ꓟꓵꓽ ꓓꓵˍ ꓟ ꓡꓯ ꓮꓽ ꓠꓱ ꓟ ꓕꓯꓽ ꓢꓲ ꓮ ꓟꓬ ꓟꓽ ꓙꓳ ꓟꓬꓽ ꓙꓳ ꓮ ꓟꓬ ꓕꓯꓽ ꓢꓲ ꓟꓬꓽ ꓟꓽ ꓓꓵ ꓕꓲ ꓖ ꓡꓰ ꓟꓽ ꓙꓳ ꓐ ꓟꓲ ꓠꓯ ꓗꓪ ꓕꓲ ꓠꓬꓲ ꓕꓲ ꓖ ꓟ ꓠꓽ ꓮ ꓡꓲ ꓗꓪ ꓡꓰ ꓓꓵ ꓙꓳ ꓟꓬꓽ ꓠꓬꓲ ꓕꓱ ꓡꓱ ꓐꓯ ꓟ ꓛꓬ ꓓꓰ ꓥꓳ꓿ ꓖꓳ ꓡꓱ ꓟꓲ ꓠꓯ ꓗꓪ ꓒꓬꓱꓼ ꓡ ꓟ ꓕꓲ ꓫꓵꓽ ꓡꓰ ꓕꓲ ꓫꓵꓽ ꓕꓲ ꓫꓵꓽ ꓡꓰ ꓕꓲ ꓫꓵꓽ ꓠꓬ ꓢꓲ ꓒꓽ ꓬꓰ-ꓢꓴ ꓠꓬ ꓗ ꓘꓶꓽ ꓓꓳꓽ ꓗꓪ ꓛꓲ ꓡ ꓟ ꓗ ꓚꓵ ꓥ ꓡꓳ ꓐꓰ ꓮꓽ ꓢꓳ ꓬꓲ ꓪꓴꓸ ꓗꓪ ꓟ-ꓕꓲ-ꓓꓳ 24 ꓕꓱ 32 ꓝꓲꓸ ꓐꓴ ꓗꓪ 35 ꓝꓲꓸ ꓗꓪ ꓕꓱ ꓡꓱ ꓐꓳ ꓔ ꓟ ꓥꓳ ꓥ꓿ ꓕꓱ ꓟꓬ ꓙꓲꓽ ꓟ ꓠꓬ ꓮ ꓡꓲ ꓥ ꓟꓲ ꓒꓬꓱꓼ ꓡ ꓠ ꓗꓹ ꓥꓳ ꓐꓰ ꓢꓲ ꓒꓽ ꓬꓲ ꓚꓲ ꓛꓬ ꓕꓱ ꓡꓱ ꓐꓯ ꓔ ꓟ ꓐꓯ ꓘꓶ ꓙꓳˍ ꓥ ꓥ꓿ ꓖꓳ ꓕꓯ ꓠꓬ ꓢꓲ ꓒꓽ ꓠꓬ ꓮ ꓡꓲ ꓥ ꓟꓲ ꓗꓹ ꓘꓶꓽ ꓓꓳꓽ ꓗꓪ ꓛꓲ ꓡꓳ ꓐꓯˍ ꓟ ꓔꓯ ꓣꓳ ꓧꓪꓹ ꓛꓲ ꓔ ꓕꓱ ꓡꓱ ꓐꓯˍ꓿ ꓖꓳ ꓡꓱ ꓠꓬꓲ ꓕꓱ ꓟ ꓔꓯ ꓓꓵꓽ ꓙꓽ ꓛꓲ ꓡ ꓕꓯ ꓮꓽ ꓠꓱ ꓬꓲ-ꓢꓷ-ꓡꓰ ꓐꓴ ꓔꓯ ꓟꓲ ꓓꓵꓽ ꓙꓽ ꓛꓲ ꓕꓱ ꓗꓪ ꓑ ꓫꓬꓼ ꓵ ꓕꓳ ꓶ 13 ꓕꓱ ꓗꓪ ꓐꓳ ꓔ꓿ ꓬꓲ-ꓢꓷ-ꓡꓰ ꓐꓴ ꓠꓬ ꓟꓬꓱꓽ ꓘꓶꓽ ꓗꓪ ꓛꓲꓳ꓿ ꓖꓳ ꓟ ꓑꓶꓸ ꓓꓴ ꓣꓳ ꓕꓲ ꓪꓳꓼ ꓡꓰ ꓕꓲ ꓪꓳꓼ ꓗꓪ ꓟ ꓬꓲ ꓛꓲ ꓕꓲ ꓪꓳꓼ ꓡꓰ ꓕꓲ ꓪꓳꓼ ꓬꓲ ꓛꓲ ꓘꓶꓹ ꓠꓽ ꓟꓵꓽ ꓮ ꓡꓲ ꓗꓹ ꓟ ꓐꓱ ꓶ ꓢꓷꓸ ꓡꓰ ꓠꓹ ꓟ ꓐꓱ ꓶ ꓙꓰ ꓔꓱꓹ ꓠꓬꓲ ꓡꓯ ꓐꓰ ꓐꓯ ꓢꓲ ꓠꓲ 12 ꓣꓳ 12 ꓪꓳꓼ ꓬꓲ ꓛꓲ ꓕꓱ ꓡꓱ ꓝꓲ ꓩ ꓥ ꓐꓰ ꓑ ꓫꓬꓼ ꓵ ꓕꓳ ꓶ ꓗꓪ ꓕꓱ ꓡꓱ ꓐꓳ ꓔ ꓥ꓿ ꓑ ꓫꓬꓼ ꓵ ꓕꓳ ꓶ 13 ꓕꓱ ꓠꓯꓸꓼ ꓗꓪ ꓘꓶꓹ ꓠꓽ ꓟꓵꓽ ꓮ ꓡꓲ ꓗꓹ ꓟ ꓕ ꓠꓬꓲ ꓠꓹ ꓟ ꓐꓱ ꓶ ꓙꓲꓽ ꓚ ꓥ ꓐꓰ ꓑ ꓫꓬꓼ ꓵ ꓕꓳ ꓶ 13 ꓕꓱ ꓗꓪ ꓕꓱ ꓡꓱ ꓐꓳ ꓔ ꓥ꓿ ꓖꓳ ꓡꓱ ꓥ ꓟꓲ ꓕꓱ ꓗꓪ ꓣꓳ ꓡꓳꓸ ꓠꓬꓲ ꓕꓯ ꓑ ꓫꓬꓼ ꓵ ꓕꓳ ꓶ 13 ꓕꓱ 27 ꓝꓲꓸ ꓗꓪ ꓵ ꓠꓲ ꓕꓱ ꓡꓱ ꓐꓯˍ꓿ ꓬꓲ ꓪꓽ ꓡꓰ ꓟꓳ-ꓫꓲ ꓔꓯ ꓥꓪ ꓠꓴꓽ ꓠꓬ ꓠꓴ ꓡꓰ ꓝꓲ ꓩꓴ ꓡ ꓟ ꓟꓵꓽ ꓗꓪ ꓕ ꓠꓬꓲ ꓛꓲ ꓬꓰꓳ꓿ ꓮꓽ ꓚꓵˍ ꓐꓰ ꓐꓲꓽ ꓬꓰ ꓟꓵꓽ ꓥ ꓐꓷ꓿ ꓢꓶꓹ ꓢꓶ ꓕꓱ ꓟ ꓟꓲ ꓖꓳ ꓗꓪ ꓐꓰ ꓧꓹ ꓔꓯ ꓡ ꓟ ꓥꓳ꓿ ꓗꓸ ꓚꓵ ꓢꓷꓸ ꓡꓰ ꓓꓴ ꓠꓬꓲꓸ ꓟꓲ ꓦꓬꓼ ꓠꓬꓲ ꓗꓪ ꓠꓬ ꓬꓲ ꓙꓱꓽ ꓓꓵꓽ ꓓꓴ ꓙꓳˍ ꓟ ꓥ꓿ ꓕꓼ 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 ꓓꓵꓽ ꓓꓴ ꓢꓲ ꓕꓱ ꓕꓲ ꓫꓴꓹ ꓗ ꓢꓲ ꓕꓱ ꓕꓲ ꓟ ꓠꓲ ꓡꓳ ꓘꓳˍ ꓕꓲ ꓜꓲ ꓟ ꓥꓳ꓾ ꓕꓲ ꓟ ꓠꓲ ꓮꓽ ꓟꓴˍ ꓕꓲ ꓜꓲ ꓟ ꓥꓳ꓾ ꓕꓲ ꓟ ꓠꓲ ꓢꓷ ꓡꓶꓽ ꓜꓲ ꓟ ꓥꓳ꓾ ꓕꓲ ꓟ ꓠꓲ ꓮꓽ ꓛꓬ ꓚꓱꓺ ꓟ ꓥꓳ ꓐꓯ ꓕꓱ ꓡꓱ ꓟꓸ ꓓꓶ ꓖꓶˍ ꓥꓳ꓿ ꓖꓳ ꓡꓱˍ ꓟꓲ ꓬꓲ ꓪꓽ ꓗꓸ ꓚꓵ ꓠꓹ ꓟ ꓐꓱ ꓔꓯꓹ ꓡ ꓢꓲꓽ ꓡꓳ ꓐꓯˍ ꓥ꓿ ꓔꓯꓹ ꓡ ꓡꓳ ꓕꓱ ꓡꓱ ꓐꓯˍ ꓖꓳ ꓗꓪ ꓝꓮꓲ ꓕꓲ ꓘꓶꓽ ꓡꓰ ꓐꓯˍ 28 ꓝꓲꓸ ꓗꓪ ꓖꓳ ꓡꓱ ꓥ ꓟꓲ ꓖꓳ ꓗꓪ ꓔꓬ ꓢꓴ ꓠꓬ ꓪꓽ ꓠꓬꓲ ꓢꓲ ꓬꓲ ꓪꓽ ꓡꓳ ꓒꓱˍ ꓟꓲ ꓮꓽ ꓘꓶꓸ ꓪꓴꓽ ꓢꓲ ꓠꓬꓲ ꓧꓪꓸ ꓒꓱˍ ꓟꓲ ꓙꓳˍ ꓐꓷ꓿ ꓱ ꓠ ꓘꓶꓻ ꓪꓽ ꓪꓴꓽ ꓜꓽ ꓐꓴ ꓞꓲ ꓤ ꓡꓯꓹ ꓤ ꓔꓯˍ ꓟꓲ ꓥꓪ ꓠꓴꓽ ꓟꓳꓻ ꓗꓷꓳ꓿ ꓠꓲ ꓖꓶ ꓟꓵꓽ ꓗꓪ ꓠꓬ ꓮ-ꓟ-ꓡꓷ-ꓘꓷ ꓡ ꓞꓳ ꓔꓬ ꓐꓷ꓿ ꓧꓶ-ꓕꓷ ꓡ ꓞꓳ ꓐꓰ ꓙꓱ-ꓑꓴ-ꓢꓶ ꓡ ꓞꓳ ꓐꓰ ꓬꓹ-ꓟꓳ-ꓡꓲ ꓡ ꓞꓳ ꓠꓬ ꓪꓽ ꓚꓲ ꓟꓵꓽ ꓗꓪ ꓔꓬ ꓢꓲ ꓘꓷ-ꓠ ꓡꓳ ꓚ ꓚ ꓬꓲꓻ ꓡꓴꓽ ꓐꓱ ꓘꓶꓽˍ ꓐꓰ ꓬꓴ-ꓔ ꓬꓲꓽ ꓟ ꓡꓳ ꓚ ꓚ ꓗꓪ ꓔꓬ ꓐꓷ ꓐꓯˍ ꓡꓳ꓿ ꓮꓽ ꓢꓳꓸ ꓠꓽ ꓠꓲ ꓢꓷꓹ ꓢꓷ ꓡꓳ ꓐꓰ ꓟ ꓟꓸ ꓖꓶ ꓡ ꓪ꓿ ꓮ ꓟꓶ ꓠꓽ ꓠꓲ ꓮꓸ ꓫꓵ ꓕꓯ ꓟ ꓔꓯ ꓟꓳꓻ ꓥ ꓐꓯ ꓔꓯ ꓪꓽ ꓪꓴꓽ ꓜꓽ ꓐꓯˍ ꓟ ꓮ ꓟꓬ ꓟꓽ ꓞꓲ ꓟꓳꓸ ꓫꓵꓽ ꓟꓽ ꓥ꓿ ꓮ ꓟꓬ ꓟꓽ ꓞꓲ ꓟꓳꓸ ꓫꓵꓽ ꓮ ꓟꓬ ꓟꓽ ꓞꓲ ꓪꓴꓽ ꓫꓵꓽ ꓪꓽ ꓠꓬꓲ ꓠꓬꓲ ꓐꓰ ꓕꓱ ꓡꓱ ꓕꓱ ꓡꓱ ꓙꓰ ꓟꓸ ꓖꓶ ꓔꓯ ꓬꓲ-ꓢꓷ-ꓡꓰ ꓗꓪ ꓟ ꓠꓯ ꓕ ꓠꓬꓲ ꓢꓴ ꓐꓴ ꓠꓬ ꓠꓲꓹ ꓟ ꓟꓬꓽ ꓡꓰ ꓐꓷˍ ꓥ꓾ ꓠꓲꓹ ꓟ ꓟꓬꓽ ꓡꓰ ꓐꓷ꓿ 30 ꓝꓲ ꓖꓳ ꓕꓯ ꓘꓹ-ꓡꓲ-ꓪ-ꓐ ꓡꓰ ꓑ ꓫꓬꓼ ꓐꓴ ꓔꓯ ꓟꓳ-ꓫꓲ ꓒꓬꓱꓽ ꓕꓯ ꓗꓪ ꓢꓲ ꓡꓲ ꓐꓰ ꓔꓬ ꓢꓲ ꓟꓵꓽ ꓖꓳ ꓟ ꓔꓯ ꓣꓳ ꓮꓸ ꓟꓲ ꓣꓳ ꓙꓰ ꓡꓯ ꓣꓳ ꓣꓳ ꓟꓶ ꓘꓴꓽˍ ꓥꓳ ꓐꓯˍ ꓡꓳ꓿ ꓕꓲ ꓔꓲ ꓗꓪ ꓘꓹ-ꓡꓲ-ꓪ-ꓐ ꓐꓰ ꓣꓳ-ꓫꓴ ꓠꓬ ꓙꓳ ꓮꓸ ꓫꓵ ꓔꓯ ꓠꓲꓹ ꓟ ꓥꓪ ꓐꓯ ꓕꓲ ꓠꓬ ꓙꓵꓻ ꓠꓲꓹ ꓙꓳˍ꓾ ꓠꓬꓲꓽ ꓠꓬ ꓪꓴ-ꓢ ꓔꓯ ꓦ ꓡꓱ ꓐꓳˍ꓿ ꓖꓳ ꓟ ꓐꓴ ꓡꓰ ꓪꓴ-ꓢ ꓗꓪ ꓐꓰ ꓮ ꓡꓲ ꓥ ꓟꓲ ꓧꓪꓸ ꓡꓰ ꓝꓲˍ ꓥꓳ ꓟ ꓙꓽ ꓠꓲꓹ ꓞꓹ ꓣꓴ ꓡꓯ ꓐꓯ ꓫꓵ꓿ ꓠꓲꓹ ꓞꓹ ꓬꓲ ꓞꓲ ꓮ ꓡꓲ ꓐꓯ ꓬꓲ ꓞꓹ ꓬꓲ ꓒꓴ ꓣꓴ ꓡꓯ ꓕꓲ ꓟ ꓮ ꓟꓶ ꓣꓳ ꓪꓴ-ꓢ ꓠꓲ ꓣꓳ ꓔꓯ ꓡꓯꓼ ꓙꓱ ꓡꓳ ꓡꓯ ꓐꓰ ꓕꓱ ꓡꓱ ꓐꓯ ꓔꓬ ꓥ꓿ ꓕꓱ ꓗꓪ 30 ꓝꓲꓸ ꓗꓪ ꓠꓲꓹ ꓞꓹ ꓣꓴ ꓡꓯ ꓣꓳ ꓣꓳ ꓟꓶ ꓘꓴꓽˍ ꓥꓳ ꓐꓰ ꓬꓲ ꓪꓽ ꓙꓵꓻ ꓠꓲꓹ ꓘꓶꓽ ꓗꓪ ꓐꓰ ꓕꓱ 31 ꓝꓲꓸ ꓖꓳ ꓡꓱ ꓥ ꓟꓲ ꓬꓲ ꓮ ꓐꓲ ꓕꓲ ꓛꓳꓺꓼ ꓕ ꓠꓬꓲ ꓙꓲ-ꓢꓴ ꓕꓲ ꓐꓱ ꓠꓬ ꓖꓳ ꓗꓪ ꓔꓬ ꓢꓴ ꓠꓽ ꓣꓳ ꓢꓲ ꓟꓽ ꓞꓲ ꓢꓯꓼ ꓙꓳ ꓠꓬꓲ ꓣꓳ ꓠꓬ ꓬꓲ ꓪꓽ ꓔꓯ ꓧꓪꓸ ꓟꓽ ꓘꓴ ꓐꓯˍ ꓡꓳ꓿ ꓬꓲ ꓪꓽ ꓡꓰ ꓑ ꓫꓬꓼ ꓐꓴ ꓔꓯ ꓥꓪ ꓠꓴꓽ ꓕ ꓠꓬꓲ ꓙꓲˍ ꓟ ꓟꓵꓽ ꓗꓪ ꓠꓬ ꓟꓲꓽ ꓬꓰ ꓤ ꓙꓲˍ ꓟ ꓡꓰ ꓐꓰ ꓟꓽ ꓗꓹ꓿ ꓖꓳ ꓗꓪ ꓔꓬ ꓢꓴ ꓐꓴ ꓥ ꓟꓲ ꓞꓳ ꓓꓽ ꓟ ꓡꓰ ꓥ ꓐꓷ꓿ ꓱ ꓠ ꓘꓶꓻ ꓞꓲ ꓤ ꓡꓯꓹ ꓤ ꓪꓽ ꓪꓴꓽ ꓤ ꓐꓴ ꓔꓯˍ ꓟꓲ ꓥꓪ ꓠꓴꓽ ꓟꓳꓻ ꓗꓷꓳ꓿ ꓬꓲ ꓪꓽ ꓟꓲꓽ ꓙꓬ ꓗꓪ ꓥꓪ ꓠꓴꓽ ꓠꓽ ꓚ ꓑꓴˍ ꓡꓰ ꓐꓰ ꓥꓳ꓿ ꓬꓲ ꓪꓽˍ ꓟꓲ ꓥꓪ ꓠꓴꓽ ꓔꓯ ꓖꓳ ꓡꓱ ꓓꓰ ꓚꓬꓹ ꓔ ꓐꓷˍ ꓥꓳ꓿ 12 ꓣꓳ ꓗꓪ ꓐꓰ ꓠꓬꓲꓽ ꓣꓳ ꓠꓬ ꓙꓵꓽ ꓠꓲꓹ ꓙꓳˍ꓾ ꓠꓬꓲꓽ ꓣꓳ ꓠꓬ ꓪꓴ-ꓢ ꓔꓯ ꓦ ꓡꓱ ꓐꓳˍ꓿ ꓠꓴ ꓢꓪꓸ ꓠꓬꓲ ꓟꓽ ꓖꓶ ꓟꓵꓽ ꓘꓶꓽ ꓗꓪ ꓗꓹ ꓘꓶꓽ ꓮ ꓡꓲ ꓐꓯ ꓗꓹ ꓘꓶꓽ ꓓꓴꓽ ꓫꓱ ꓫꓱ ꓟ ꓟꓵꓽ ꓘꓶꓽ ꓗꓪ ꓛꓲ ꓣꓳ ꓫꓵꓽ ꓥꓳ꓿ ꓙꓲꓽ ꓙꓲꓽ ꓔ ꓐꓯ ꓮꓸ ꓓꓽ ꓡꓳ ꓫꓳ ꓖꓶ ꓪ ꓖꓰ ꓗꓹ ꓓꓰꓽ ꓖꓶ ꓥꓳ꓿ ꓟꓶ ꓮꓸ ꓓꓽ ꓡꓳ ꓫꓳ ꓙꓳ ꓕꓶꓻ ꓐꓰ ꓘꓶꓸ ꓠꓽ ꓟꓵ ꓫꓱ ꓖꓶ ꓓꓰꓽ ꓖꓶ ꓥꓳ꓿ ꓖꓳ ꓡꓱ ꓟꓲ ꓮꓸ ꓓꓽ ꓡꓳ ꓫꓳ ꓠꓯ ꓟꓽ ꓐꓯ ꓔꓯ ꓥꓳ ꓐꓱ ꓠꓯ ꓟꓶ ꓮ ꓡꓲ ꓥ ꓟꓲ ꓙꓲꓽ ꓙꓲꓽ ꓔ ꓐꓯ ꓕꓲ ꓫꓳ ꓗꓹ ꓙꓳ ꓘꓶꓸ ꓠꓽ ꓟꓵ ꓔꓶ ꓖꓶ ꓥꓳ꓿ ꓒ ꓕꓲ ꓗꓪ ꓗꓹ ꓘꓶꓽ ꓓꓴꓽˍ ꓡꓰ ꓐꓰ ꓕꓲ ꓒꓲꓼˍ ꓔꓷꓹ ꓙꓰ ꓟ ꓗꓪ ꓛꓲ ꓥ ꓟꓲ ꓬꓲ ꓪꓽ ꓠꓲꓹ ꓟ ꓟꓬꓽ ꓡꓰꓳ꓿ ꓬꓲ ꓪꓽ ꓠꓲꓹ ꓟ ꓟꓽ ꓢꓰ꓿ ꓞꓳ ꓤ ꓔꓯ ꓔꓱꓼ ꓠꓬꓲ ꓢꓲ ꓠꓲ ꓠꓲꓹ ꓟ ꓟꓬꓽ ꓡꓰꓳ꓿ ꓪꓴ-ꓢ ꓔꓯ ꓦ ꓡꓱ ꓟꓽ ꓐꓳ꓿ ꓖꓳ ꓡꓱˍ ꓟꓲ ꓬꓳ-ꓫꓴˍ ꓐꓰ ꓘꓹ-ꓡꓲꓳ ꓐ ꓠꓬ ꓪꓴ-ꓢ ꓔꓯ ꓦ ꓡꓱ ꓐꓳˍ ꓙꓵꓻ ꓠꓲꓹ ꓙꓳˍ ꓥ꓿ ꓖꓳ ꓡꓱ ꓠꓬꓲ ꓪꓴ-ꓢ ꓠꓬ ꓮ ꓟꓬ ꓟꓽ ꓞꓲ ꓦꓶ ꓡ ꓪ꓿ ꓖꓳ ꓟ ꓑꓶꓸ ꓓꓴ ꓕꓲ ꓗꓪ ꓑ ꓫꓬꓼ ꓬꓲ ꓕꓳ ꓶ 14 ꓕꓱ 29 ꓝꓲ ꓖꓳ ꓕꓱ ꓡꓱ ꓐꓯˍ꓾ ꓠꓴ ꓪꓽ ꓠꓬ ꓥꓪ ꓔꓯ ꓔꓳꓹ ꓢꓲ ꓥꓪ ꓠꓴꓽ ꓠꓽ ꓡꓲ ꓛꓲ ꓕꓱ ꓟ ꓗꓪ ꓫꓬꓹ ꓠꓬꓲ ꓙꓽ ꓡꓳ ꓫꓵꓽ ꓥꓳ ꓐꓯˍ ꓟ ꓡꓰ ꓐꓰ ꓠꓴ ꓪꓽ ꓗꓳ ꓡꓳ ꓗꓪ ꓥꓪ ꓔꓯ ꓱꓽ ꓠꓱ ꓢꓴ ꓮꓽ ꓟˍ ꓟꓲ ꓙ ꓟꓳ ꓔ ꓟ ꓟꓵꓽ ꓗꓪ ꓓꓵꓽ ꓙꓰ ꓟꓽ ꓓ꓿ 20 ꓘꓳꓼˍ ꓐꓰ 20 ꓘꓳꓼ ꓗꓽ ꓑꓳꓸ ꓟ ꓮꓽ ꓙꓵ ꓠꓬ ꓡꓲ ꓛꓲ ꓕꓱ ꓟ ꓗꓪ ꓫꓬꓹ ꓥꓳ꓿ ꓠꓴ-ꓠꓶ ꓬꓲ ꓤ ꓬꓳ-ꓫꓴˍ ꓐꓰ ꓬꓲ-ꓩꓴ-ꓠꓶ ꓬꓲ ꓤ ꓘꓹ-ꓡꓲꓳ-ꓐ ꓟꓽ ꓥ ꓠꓬꓲ ꓮꓽ ꓟˍ ꓟꓲ ꓠꓴ ꓪꓽ ꓔꓯ ꓙ ꓟꓳ ꓔ ꓟ ꓟꓵꓽ ꓗꓪ ꓓꓵꓽ ꓙꓰ ꓪ ꓟꓽ ꓓ꓿ ꓗꓹ ꓘꓶꓽ ꓟꓳꓽˍ ꓡꓰ ꓐꓰ ꓗꓹ ꓘꓶꓽ ꓓꓴꓽˍ ꓡꓰ ꓐꓰ ꓟꓵꓽ ꓘꓶꓽ ꓗꓪ ꓛꓲ ꓪꓽ꓿ ꓖꓳ ꓡꓱˍ ꓟꓲ ꓬꓲ ꓪꓽ ꓟꓽ ꓓꓵꓽ ꓙꓰ꓿ ꓕꓲ ꓬꓲ ꓪꓽ ꓙꓵꓻ ꓠꓲꓹ ꓟꓽ ꓙꓳ꓿ ꓬꓲ ꓪꓽ ꓪꓴ-ꓢ ꓔꓯ ꓦ ꓡꓱ ꓟꓽ ꓐꓳ꓿ ꓕꓲ ꓧꓪꓹ ꓚꓳ ꓑꓲ ꓡꓯ ꓡꓰ ꓪꓴ-ꓢ ꓔꓯ ꓱꓽ ꓠꓱ꓾ ꓟꓵꓽ ꓘꓶꓽ ꓠꓬꓲꓽ ꓧꓪꓹ ꓚꓳ ꓗꓷ ꓡꓯ ꓡꓰ ꓪꓴ-ꓢ ꓔꓯ ꓱꓽ ꓠꓱ꓾ ꓢ ꓧꓪꓹ ꓚꓳ ꓡꓯ ꓡꓰ ꓕꓲ ꓡꓰ ꓪꓴ-ꓢ ꓔꓯ ꓱꓽ ꓠꓱ꓾ ꓕꓲ ꓧꓪꓹ ꓚꓳ ꓡ ꓕꓲ ꓐꓱ ꓟꓶ꓾ ꓕꓲ ꓧꓪꓹ ꓚꓳ ꓡ ꓕꓲ ꓐꓱ ꓟꓶ꓾ ꓬꓲ ꓟꓶꓽ ꓗꓪ 40 ꓘꓳꓼ ꓗꓷ ꓡꓰ ꓕꓯ ꓬꓲ-ꓙꓲ ꓟꓵꓽ ꓗꓪ ꓡꓻ ꓟ ꓞꓳ ꓟꓳꓽ ꓔꓲ ꓑ ꓟ ꓠꓬ ꓮꓽ ꓙꓵ ꓫꓵ ꓖꓴ ꓐꓯˍ ꓟ ꓥ꓿ ꓪꓴ-ꓢ ꓕꓳ ꓠꓽ ꓟꓽ ꓗꓶꓸ ꓟ ꓜꓰꓻ ꓢꓴ ꓟ ꓖꓶ ꓜꓰꓻ ꓪꓯꓼ ꓔꓲ ꓪꓴ-ꓢ ꓕꓳ ꓗꓪ ꓕꓱ ꓡꓱ ꓐꓯ ꓐꓷ꓿ ꓖꓳ ꓡꓱ ꓠꓬꓲ ꓟꓵꓽ ꓘꓶꓽ ꓗꓪ ꓗꓹ ꓘꓶꓽ ꓓꓴꓽ ꓤ ꓪꓴꓸ ꓙꓴꓽ ꓟꓵꓽ ꓘꓶꓽ ꓗꓹ ꓛꓲ ꓥ ꓟꓲ ꓪꓴ-ꓢ ꓔꓯ ꓦ ꓡꓱ ꓟꓽ ꓐꓳ ꓙꓵꓻ ꓠꓲꓹ ꓟꓽ ꓙꓳˍ ꓟ ꓑꓶꓸ ꓓꓴ ꓬꓲ ꓪꓽ ꓠꓬ ꓡꓲ ꓛꓲ ꓟꓵꓽ ꓚꓱꓹ ꓗꓪ ꓫꓵꓻ ꓘꓪꓽ ꓡꓰ ꓖꓳ꓾ 40 ꓘꓳꓼ ꓠꓯꓸꓼ ꓗꓪ ꓫꓵꓻ ꓘꓪꓽ ꓡꓰ ꓖꓳ꓿ ꓬꓳ-ꓫꓴˍ ꓐꓰ ꓘꓹ-ꓡꓲꓳ-ꓐ ꓡꓰ ꓤꓲ ꓡꓰ ꓢꓲ ꓠꓲ ꓙ ꓖꓴ ꓗꓪ ꓦꓵꓻ ꓢꓴˍ ꓡꓰ ꓘꓷ-ꓠ ꓟꓵꓽ ꓗꓪ ꓓꓵꓽ ꓙˍ ꓡꓳ ꓕꓱ ꓡꓱ ꓐꓯ ꓔ ꓟ ꓐꓯ ꓘꓶ ꓥ ꓟꓲ ꓕꓱ ꓡꓱ ꓙꓳˍ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓟꓲ ꓣꓳ ꓥ ꓟꓲ ꓟꓲ ꓠꓯ ꓕꓱ ꓟ ꓗꓪ ꓣꓱꓽ ꓙ ꓡꓰ ꓐꓰ ꓚꓳ ꓔꓬ ꓡꓳ ꓐꓯˍ ꓥ꓿ ꓣꓱꓽ ꓙ ꓟꓳ ꓔꓬ ꓡꓳ꓿ ꓕꓲ ꓒꓲ-ꓕꓱ ꓓꓳ 2 ꓕꓱ ꓠꓯꓸꓼ ꓗꓪ ꓣꓱꓽ ꓠꓬ ꓟꓲ ꓠꓯ ꓣꓱꓽ ꓙ ꓥ ꓕꓱ ꓡꓱ ꓐꓯˍ꓿ ꓕꓶꓻ ꓟ ꓦꓲ ꓚꓰ ꓟꓽ ꓙꓳ꓿ ꓖꓳ ꓟ ꓐꓴ ꓓꓴ ꓮ-ꓐ-ꓡ-ꓦ ꓠꓬ ꓮ ꓡꓲ ꓶꓻ ꓗꓹ ꓟꓲ ꓪꓴ-ꓢ ꓦꓲ ꓚꓰ ꓕꓲ ꓟ ꓞꓳ ꓤ ꓠꓲꓹ ꓟꓽ ꓫꓬꓹ ꓔꓳ ꓦꓲ ꓚꓰ ꓖꓳ ꓟ ꓔꓯ ꓥꓳ ꓡꓳꓸ ꓢꓲ ꓠꓲ ꓙꓲ ꓠꓲꓹ ꓗꓪ ꓐꓰ ꓙꓲ ꓗꓷꓳ ꓕꓱ ꓡꓱ ꓐꓯˍ꓿ ꓖꓳ ꓠꓬꓲ ꓟꓲ ꓣꓳ ꓥ ꓟꓲ ꓮ ꓠꓱ ꓬꓲ-ꓢꓷ-ꓡꓰ ꓐꓴ ꓚꓳꓹˍ ꓟ ꓡꓰ ꓐꓰ ꓣꓳ ꓥ ꓟꓲ ꓣꓳ ꓜꓶꓻ ꓠꓯꓸꓼ ꓗꓪ ꓣꓱꓽ ꓙ ꓡꓰ ꓐꓰ ꓚꓳ ꓔꓬ ꓟ ꓜꓶꓻ ꓦꓬꓼ ꓠꓬꓲ ꓕꓲ ꓟ ꓥ꓿ ꓖꓳ ꓟ ꓑꓶꓸ ꓓꓴ ꓮꓽ ꓢꓳ ꓐꓯˍ ꓟ ꓡꓰ ꓐꓰ ꓕꓱ ꓡꓱ ꓫꓵꓽ ꓢꓷꓸ ꓡꓰ ꓓꓴ ꓬꓲ ꓫꓵꓽ ꓬꓲ ꓙꓰ ꓟꓳˍ ꓕꓯ ꓢꓲ ꓒꓽ ꓠꓬ ꓗꓹ ꓘꓶꓽ ꓓꓴꓽ ꓗꓪ ꓛꓲ ꓡ ꓟ ꓔꓯ ꓠꓴ ꓪꓽ ꓢꓷꓸ ꓔ ꓐꓯˍ ꓟ ꓡꓰ ꓐꓰ ꓠꓬꓲꓸ ꓟꓲ ꓣꓳ ꓜꓶꓻ ꓕꓱ ꓟ ꓠꓯꓸꓼ ꓗꓪ ꓟꓲ ꓬꓲꓼ ꓙ ꓠꓬꓲ ꓙ ꓐꓳ꓿ ꓢꓲ ꓒꓽ ꓠꓬ ꓗꓹ ꓘꓶꓽ ꓓꓴꓽ ꓗꓪ ꓛꓲ ꓡ ꓟ ꓡꓰ ꓐꓰ ꓠꓬꓲꓸ ꓟꓲ ꓣꓳ ꓔꓯ ꓫꓵꓹ ꓙꓲ ꓒꓬꓱꓼ ꓡ ꓟ ꓫꓵꓽ ꓪꓴ ꓑꓶꓸ ꓓꓴ ꓣꓳ ꓔꓯ ꓟꓲ ꓮꓽ ꓘꓶꓸ ꓬꓲꓼ ꓠꓬꓲꓸ ꓖꓶ ꓔꓬ ꓙꓲ ꓪꓽ ꓦꓴ ꓡꓯ ꓘꓳ ꓢꓰꓼ ꓡꓯ ꓘꓳ ꓓꓶꓽ ꓡꓯ ꓘꓳ ꓟꓽ ꓔꓱꓹ ꓟ ꓶꓻ ꓡꓯ ꓬꓲ ꓫꓵꓽ ꓬꓲ ꓫꓵꓽ ꓙꓰ ꓬꓲ ꓗꓪ ꓟ ꓟꓲ ꓠꓯ ꓗꓪ ꓬꓰ ꓠꓹ ꓟ ꓙꓲ ꓐꓲ ꓐꓲ ꓡꓰꓳ꓿ ꓠꓬꓲꓸ ꓟꓲ ꓮ ꓡꓲ ꓗꓷ ꓡꓰ ꓔꓬ ꓞꓳ ꓡꓯꓸ ꓪꓽ ꓡꓯꓸ ꓐꓴ ꓠꓲ ꓡꓯꓸ ꓡꓰ ꓖꓽ ꓟꓽ ꓙꓳ ꓔꓬ ꓞꓳ ꓑ ꓙꓽ ꓓꓴ ꓠꓲ ꓙꓲ ꓙꓲ ꓖꓪ ꓙ ꓟꓳ ꓙ ꓐꓴ ꓠꓲ ꓗ ꓐꓳ ꓙ ꓪ ꓗ ꓐꓳ ꓟꓴ ꓛꓲ ꓟ ꓖꓪ ꓓꓴ ꓡ ꓟꓲ ꓠꓯ ꓠꓬꓲ ꓪꓴꓸ ꓔꓲ ꓑ ꓡ ꓔꓬ ꓟꓲ ꓠꓯ ꓠꓬ ꓚꓵ ꓚꓵ ꓐꓲ ꓡꓰ ꓓꓴ ꓮꓽ ꓟꓬꓹ ꓫꓵ ꓕꓱ ꓡꓱ ꓒꓬꓱꓼ ꓡ ꓔꓬ꓿ ꓖꓳ ꓟ ꓑꓶꓸ ꓓꓴ ꓕꓱ ꓡꓱ ꓫꓵ ꓒꓬꓱꓼ ꓡ ꓕꓯ ꓢꓲ ꓒꓽ ꓠꓬ ꓗꓹ ꓘꓶꓽ ꓓꓴꓽ ꓗꓪ ꓛꓲ ꓡ ꓟ ꓔꓯ ꓠꓴ ꓪꓽ ꓧꓪꓹ ꓛꓲ ꓕꓲ ꓐꓰ ꓐꓯ ꓔ ꓟ ꓥꓳ꓿ ꓖꓳ ꓡꓱ ꓠꓬꓲ ꓙꓽ ꓖꓶ ꓠꓹ ꓟ ꓠꓬ ꓬꓲꓼ ꓤ ꓠꓬꓲ ꓤ ꓐꓴ ꓣꓳ ꓐꓱ ꓶ ꓮꓽ ꓘꓶꓸ ꓣꓳ ꓚꓲˍ ꓟ ꓥ ꓡꓳ꓿ ꓠꓬꓲꓸ ꓟꓲ ꓙꓽ ꓖꓶ ꓠꓹ ꓟ ꓠꓬ ꓮꓽ ꓘꓶꓸ ꓣꓳ ꓚꓲ ꓥ꓿ ꓗꓹ ꓘꓶꓽ ꓓꓴꓽ ꓗꓪ ꓛꓲ ꓡꓳ ꓐꓯ ꓕꓽ ꓠꓽ ꓬꓲꓼ ꓤ ꓠꓬꓲ ꓤ ꓐꓴ ꓖꓳ ꓓꓱꓽ ꓞꓲꓽ ꓠꓬꓲ ꓟ ꓟꓶ ꓟ ꓔꓯ ꓥꓳ ꓐꓯ ꓣꓳ ꓦꓲ ꓗꓪ ꓚꓳ ꓒꓯꓹ ꓕꓲ ꓣꓳ ꓡꓳ ꓐꓯ ꓕꓽ ꓚꓳ ꓒꓯꓹ ꓟ ꓗꓹ ꓘꓶꓽ ꓓꓴ ꓥ ꓗꓷ ꓔ ꓖꓳ ꓓꓱꓽ ꓟ ꓞꓲꓽ ꓠꓬꓲ ꓢꓲ ꓕꓽ ꓞꓲꓽ ꓐꓰ ꓠ ꓗꓹ ꓣꓳ ꓟꓶ ꓥ ꓞꓲꓽ ꓠꓬꓲ ꓟ ꓟꓶ ꓪꓴꓽ ꓙ ꓖꓶ ꓣꓱꓽ ꓙ ꓟ ꓛꓲ ꓡ ꓪꓴꓽ ꓙ ꓖꓶ ꓖꓳ ꓓꓱꓽ ꓡꓰ ꓞꓲꓽ ꓠꓬꓲ ꓟ ꓡ ꓜꓶꓻ ꓔꓲ ꓠꓬꓲ ꓟ ꓟꓶ ꓥ ꓮ ꓡꓲ ꓗꓹ ꓘꓶꓽ ꓓꓴ ꓑꓲ ꓡꓳ ꓠꓬ ꓮꓸ ꓫꓵ ꓠꓬꓲ ꓟ ꓟꓶ ꓤ ꓪꓴꓽ ꓒꓲꓽ ꓡꓰ ꓫꓸ ꓠꓬꓲ ꓟꓽ ꓟꓶ ꓮ ꓶ ꓢꓰꓼ ꓠꓬꓲ ꓟꓽ ꓗꓹ ꓘꓶꓽ ꓓꓴ ꓛꓲ ꓡꓳ ꓡꓰ ꓗꓹ ꓓꓰ꓿ ꓖꓳ ꓡꓱ ꓠꓬꓲ ꓫꓸ ꓔ ꓥ ꓗꓹ ꓘꓶꓽ ꓓꓴ ꓟꓽ ꓛꓲ ꓡ ꓕꓯ ꓡꓱ ꓙꓽ ꓖꓶ ꓠ ꓔ ꓪꓳ ꓫꓵꓽ ꓟꓲ ꓐꓬꓱꓼ ꓘꓶꓽ ꓥ ꓐꓷ ꓥ꓿ ꓖꓳ ꓟ ꓑꓶꓸ ꓓꓴ ꓢꓲ ꓒꓽ ꓘꓴ ꓡ ꓟ ꓢꓯꓼ ꓔꓯ ꓣꓳ ꓠ ꓠꓹ ꓢꓲ ꓬꓰ ꓠ ꓗꓹ꓿ ꓮ ꓡꓲ ꓐꓯ ꓠꓬꓲ ꓢꓲ ꓒꓽ ꓡ ꓟ ꓟꓲ ꓗꓹ ꓘꓶꓽ ꓓꓴ ꓗꓪ ꓛꓲ ꓡ ꓟ ꓡꓰ ꓐꓰ ꓕꓱ ꓡꓱ ꓫꓱꓸ ꓟ ꓠꓬꓲꓸ ꓟꓲ ꓠꓬꓲ ꓗꓪ ꓕꓱ ꓡꓱ ꓐꓯ ꓔ꓿ ꓖꓳ ꓡꓱ ꓠꓬꓲ ꓮ ꓟꓶ ꓠꓬ ꓣꓳ ꓠꓬ ꓙꓽ ꓖꓶ ꓠꓹ ꓟ ꓬꓲ ꓝꓲ ꓥ ꓐꓷ꓿ ꓖꓳ ꓡꓱ ꓠꓬꓲ ꓟꓸ ꓟꓲ ꓕꓲ ꓞꓲꓹ ꓵ ꓥꓳ ꓥ꓿ ꓣꓳ ꓟꓸ ꓕꓳ ꓶ 13 ꓕꓱ ꓗꓪ ꓡꓳꓸ ꓠꓬꓲ ꓡꓯ꓿ ꓣꓳ ꓟꓸ ꓕꓳ ꓶ 13 ꓕꓱ 12 ꓐꓰ 14 ꓝꓲꓸ ꓗꓪ ꓵ ꓩꓴ ꓡ ꓥꓳ꓿ ꓣꓳ ꓟꓸ ꓕꓳ ꓶ 13 ꓕꓱ 12 ꓝꓲꓸ ꓗꓪ ꓐꓰ 14 ꓝꓲꓸ ꓗꓪ ꓕꓱ ꓡꓱ ꓐꓯˍ꓿ ꓢ ꓘꓪ ꓮꓽ ꓡ ꓖꓴ ꓡꓰ ꓢꓲ ꓟꓴ ꓡꓳ ꓠꓶꓽ ꓡꓺꓳ꓿ ꓖꓳ ꓡꓱ ꓠꓬꓲ ꓠꓯ ꓞꓲꓽˍ ꓟ ꓟꓬꓱꓽ ꓔꓯ ꓣꓳꓽ ꓡꓵꓸ ꓗꓷ ꓢꓲ ꓠꓬꓲ ꓟꓳꓻ ꓓꓴ ꓬꓲ ꓟꓯꓼ ꓣꓱꓽ ꓓꓴ ꓖꓪꓽ ꓔ ꓡꓯ꓿ ꓣꓳꓽ ꓠꓬ ꓟꓴꓽ ꓡꓳ ꓗꓪ ꓟ ꓡꓰ ꓐꓰ ꓬꓲ ꓖ ꓙꓳ ꓙꓳˍ ꓡꓰ ꓚ ꓡꓯ꓿ ꓡꓶ ꓖꓪ ꓡꓶꓽ ꓠꓬꓲ ꓙꓲꓻ ꓒꓶꓽ ꓬꓲꓼ ꓠꓬꓲ ꓟꓽ ꓢꓲꓽ ꓟꓽ ꓫꓬ ꓬꓰ ꓠꓬꓲ ꓠꓲꓹ ꓦꓯꓸ ꓙꓵꓽ ꓠꓬꓲ ꓐꓯ ꓡꓯꓽ ꓘꓳ ꓠꓬꓲ ꓟꓬ ꓦꓯꓸ ꓠꓬꓲ ꓕꓽ ꓬꓰ꓿ ꓢꓲ ꓒꓽ ꓬꓰ-ꓢꓴ ꓙꓲ-ꓢꓴ ꓔꓯ ꓐꓴ ꓞꓶꓽ ꓖꓪꓽˍ ꓟ ꓡꓰ ꓐꓰ ꓖꓪꓽ ꓔ ꓢꓲ ꓗꓳꓸ ꓓꓵ ꓦꓯꓸ ꓠꓲꓹ ꓙꓵꓽˍ ꓟ ꓔꓯ ꓠꓲꓹ ꓘꓪꓽ ꓫꓵꓻ ꓡꓰ ꓓꓴ ꓬꓲ ꓚꓱꓹ ꓕꓽ ꓫꓬ꓿ ꓠꓬꓲꓸ ꓟꓲ ꓠꓬ ꓕꓱ ꓗꓪ ꓐꓯ ꓠꓬ ꓮ ꓡꓲ ꓐꓯ꓾ ꓢ ꓘꓪ ꓖꓴ ꓡꓰ ꓢꓲ ꓟꓳꓼ ꓡꓳ ꓠꓶꓽ ꓡꓳ ꓐꓯ꓿ ꓟꓲ ꓠꓯ ꓗꓪ ꓟ ꓬꓲ ꓫꓵꓽ ꓬꓲ ꓙꓵꓽ ꓡꓳꓹ ꓬꓰ ꓢꓲ ꓠꓬꓲ ꓟꓳꓻ ꓓꓴ ꓬꓲ ꓢꓲ ꓒꓽ ꓛꓲ ꓡ ꓟ ꓦꓬꓼ ꓠꓬꓲ ꓛꓲ ꓡꓳ꓿ ꓠꓬꓲ ꓒꓲ-ꓕꓱ ꓕꓳ ꓗꓪ ꓥ ꓟꓲ ꓠꓯꓼ ꓝꓲꓸ ꓛꓲ ꓡꓳ ꓕꓱ ꓡꓱ ꓐꓯ꓾ ꓠꓯꓼ ꓗꓴ ꓟ ꓜꓲ ꓡꓯꓽ ꓡꓳ ꓕꓱ ꓡꓱ ꓐꓯ꓿ ꓪꓰ ꓠꓬꓲꓸ ꓟꓲ ꓣꓳ ꓠꓬ ꓧꓪꓸ ꓛꓲ ꓠꓹ ꓟ ꓦꓬꓼ ꓠꓬꓲ ꓥꓳ꓿ ꓮ ꓡꓲ ꓐꓯ ꓠꓬ ꓢꓲ ꓒꓽ ꓠꓬ ꓗꓹ ꓘꓶꓽ ꓓꓳꓽ ꓗꓪ ꓛꓲ ꓡꓳ ꓐꓯˍ ꓟ ꓑꓶꓸ ꓓꓴ ꓬꓲꓼ ꓤ ꓠꓬꓲ ꓤ ꓐꓴ ꓟꓽ ꓛꓲ ꓡ ꓕꓯ ꓡꓰ ꓙꓽ ꓖꓶ ꓠ ꓔ꓿ ꓛꓲ ꓡ ꓕꓯ ꓢꓲ ꓠꓯ ꓙꓽ ꓖꓶ ꓠꓬꓲ ꓟꓽ ꓟꓶ ꓥ꓿ ꓮ ꓟꓶ ꓠꓯ ꓟꓯꓸ ꓡꓰ ꓟ ꓟ ꓛꓲ ꓡꓳ ꓙꓳ ꓐꓯ ꓢꓲ ꓠꓲ ꓮ ꓪꓯꓼ ꓢꓰꓽ ꓠꓲ ꓮ ꓠꓬꓲꓽ ꓢꓰꓽ ꓠꓲ ꓔꓯ ꓐꓯ ꓕꓲ ꓜꓴ ꓠꓯ ꓥꓪ ꓟꓽ ꓒꓵꓽ ꓟꓽ ꓚ ꓬꓰ ꓡ ꓥ꓾ ꓞꓳ ꓟꓽ ꓚ ꓡꓲꓽ ꓟꓽ ꓚ ꓬꓰ ꓡ ꓥ ꓐꓯ ꓢꓲ ꓮꓽ ꓢꓳꓸ ꓡꓰ ꓮ ꓠꓳꓸ ꓠꓲꓹ ꓞꓹ ꓬꓲ ꓡꓰ ꓕꓲ ꓕꓲ ꓦꓲ ꓐꓯ ꓠꓴ ꓧꓪ ꓙꓲ ꓟ ꓫꓵꓽ ꓙꓲ ꓖꓴ ꓟꓽ ꓙꓳ ꓕꓱ ꓡꓱ ꓔꓲ ꓐꓯ ꓡ ꓓꓴ ꓥꓳ ꓟꓶ ꓥ꓿ ꓖꓳ ꓡꓱ ꓠꓬꓲ ꓟꓯꓸ ꓡꓰ ꓟꓽ ꓔꓯ ꓘꓴꓻ ꓔ ꓠꓬꓲ ꓟꓽ ꓡ ꓕꓯ ꓧꓶꓸ ꓕꓯ ꓡꓰ ꓠꓻ ꓒꓵꓽ ꓥꓳ ꓞꓳ ꓥꓳ꓾ ꓮ ꓣꓱꓽ ꓧꓪꓽ ꓛꓴ ꓞꓳ ꓛꓳ꓾ ꓮꓸ ꓠꓬꓲꓽ ꓢꓰꓼ ꓢꓴ ꓢꓰꓼ꓾ ꓮ ꓣꓱꓽ ꓢꓰꓼ ꓢꓴ ꓢꓰꓼ꓾ ꓮ ꓶꓻ ꓢꓰꓼ ꓢꓴ ꓢꓰꓼ꓾ ꓡ ꓜꓶꓽ ꓔꓲꓸ ꓢꓴ ꓔꓲꓸ꓾ ꓡꓽ ꓚꓸ ꓓꓳ ꓗꓶꓸ ꓙꓽ ꓖꓶ ꓢꓴ ꓙꓽ ꓖꓶ꓾ ꓕꓱ ꓡꓱ ꓙꓽ ꓖꓶ ꓠ ꓗꓹ ꓥꓳ꓿ ꓖꓳ ꓟ ꓡꓰ ꓐꓰ ꓢꓲ ꓒꓽ ꓠꓬ ꓕꓱ ꓟꓬ ꓫꓵꓽ ꓟ ꓒꓬꓱꓼ ꓡ ꓕꓯ ꓗꓹ ꓘꓶꓽ ꓓꓳꓽ ꓗꓪ ꓛꓲ ꓡ ꓠꓹ ꓟ ꓛꓲ ꓡ ꓐꓯˍ ꓟ ꓔꓯ ꓣꓳ ꓧꓪꓸ ꓛꓲ ꓡꓯ ꓐꓰ ꓠꓬꓲꓸ ꓟꓲ ꓟꓸ ꓟꓲ ꓗꓪ ꓐꓰ ꓣꓳ ꓔꓯ ꓬꓲꓼ ꓠꓬꓲꓸ ꓖꓶ ꓔꓬ ꓥ꓾ ꓣꓳ ꓔꓯ ꓧꓪꓸ ꓛꓲ ꓡ ꓝꓲˍ ꓥ꓿ ꓖꓳ ꓟ ꓑꓶꓸ ꓓꓴ ꓠꓬꓲꓸ ꓟꓲ ꓣꓳ ꓟꓸ ꓟꓲ ꓢꓳ ꓗꓷˍ ꓟ ꓠꓬ ꓙꓳ ꓗꓽ ꓖꓶˍ ꓟ ꓗꓹ ꓘꓶꓽ ꓓꓳ ꓕꓱ ꓟ ꓠꓬ ꓗꓷ ꓬꓲꓼ ꓗꓪ ꓐꓰ ꓬꓲ ꓢꓲ ꓣꓳ ꓔꓯ ꓟꓳꓸ ꓣꓳ ꓡꓰ ꓧꓪꓸ ꓛꓲ ꓠ ꓔ ꓥ ꓐꓯˍ ꓟ ꓐꓯ ꓗꓷꓳ꓿ ꓠꓬꓲ ꓗꓷ ꓕꓲ ꓘꓶꓽ ꓠꓬ ꓧꓪꓸ ꓛꓲ ꓠꓹ ꓟ ꓗꓹ ꓘꓶꓽ ꓓꓳ ꓐꓯ ꓕꓱ ꓡꓱ ꓢꓳ ꓗꓷ ꓪ꓿ ꓕꓽ ꓟꓲ ꓡꓰ ꓝꓲ ꓣꓳ ꓔꓯ ꓙꓳ ꓗꓽ ꓖꓶˍ ꓟ ꓐꓰ ꓬꓲꓼ ꓠꓬꓲꓸ ꓖꓶˍ ꓟ ꓮꓽ ꓙꓵ ꓠꓬ ꓣꓳ ꓟꓲ ꓕꓯ ꓢꓲ ꓪꓽ ꓧ ꓡ ꓠꓹ ꓟ꓾ ꓣꓳ ꓟꓲ ꓕꓯ ꓢꓲ ꓪꓽ ꓙꓲ ꓡ ꓠꓹ ꓟ꓾ ꓪꓴ-ꓢ ꓤ ꓠꓱ ꓬꓰ ꓟ ꓗꓪ ꓟꓬꓽ ꓠꓬꓲ ꓟ ꓔꓲ ꓡꓰ ꓠꓹ ꓟ ꓣꓳ ꓔꓯ ꓟꓸ ꓖꓶ ꓔꓬ꓾ ꓣꓳ ꓔꓯ ꓬꓲꓼ ꓠꓬꓲꓸ ꓖꓶ ꓔꓬ꓾ ꓣꓳ ꓔꓯ ꓙꓲˍ ꓟ ꓗꓪ ꓮꓸ ꓔꓳꓸ ꓝꓲ ꓖꓶ ꓔꓬ ꓟ ꓡꓰ ꓐꓰ ꓗꓹ꓿ ꓖꓳ ꓡꓱ ꓠꓬꓲ ꓣꓳ ꓮ ꓡꓲ ꓕꓱ ꓥ ꓟꓲ ꓮꓸ ꓫꓵ ꓗꓪ ꓟꓲ ꓧꓪꓸ ꓛꓲ ꓬꓰˍ ꓟ ꓠꓬ ꓮꓽ ꓙꓵ ꓕꓯꓽ ꓢꓲ ꓒꓵꓽˍ ꓟ ꓥꓳ꓿ ꓧꓪꓸ ꓛꓲ ꓐꓰ ꓙꓽ ꓖꓶˍ ꓟ ꓠꓬ ꓣꓳ ꓐꓱ ꓪꓽ ꓫꓸ ꓔꓳ ꓓꓴ ꓟꓽ ꓙꓳ ꓡ ꓠꓹ ꓟ ꓮꓽ ꓘꓶꓻ ꓣꓴ ꓚꓬ ꓟ ꓥꓳ ꓐꓰ ꓐꓯ ꓢꓲ ꓕꓲ ꓖ ꓕꓲ ꓘꓶꓽ ꓢꓳ ꓙ ꓡꓯꓽ ꓘꓳ ꓠꓲꓹ ꓫꓵˍ ꓟ ꓠꓬ ꓕꓲ ꓗꓪ ꓛꓲ ꓥꓳ ꓥ꓿ ꓪꓽ ꓘꓴˍ ꓥꓳ꓿ ꓐꓹ ꓐ ꓪꓴ-ꓢ ꓠꓬꓲꓸ ꓟꓲ ꓠꓴ ꓐꓯ ꓘꓶ ꓕꓲ ꓖ ꓕꓲ ꓘꓶꓽ ꓢꓳ ꓗꓷˍ ꓡꓳ꓿ ꓚꓵ ꓚꓵ ꓙꓲ ꓣꓳ ꓝꓲꓸ ꓠꓬ ꓛꓲ ꓔꓬ ꓡꓳ꓿ ꓡꓯꓼ ꓫꓵ ꓬꓲ ꓶ ꓥꓳ ꓥ ꓟꓲ ꓛꓲ ꓡꓰ ꓔꓬ꓿ ꓕꓱ ꓡꓱ ꓫꓵ ꓦꓬꓼ ꓠꓬꓲ ꓗꓪ ꓥꓪ ꓠꓴꓽ ꓬꓰ ꓠ ꓔ ꓟ ꓠꓬ ꓧꓪꓸ ꓛꓲ ꓙꓽ ꓖꓶ ꓠꓹ ꓟ ꓥ ꓐꓷ꓿ ꓖꓳ ꓡꓱ ꓠꓬꓲ ꓢꓲ ꓒꓽ ꓠꓬ ꓒꓬꓱꓼ ꓡ ꓟ ꓫꓵꓽ ꓪꓴ ꓬꓲ ꓫꓵꓹ ꓙꓰ ꓗꓪ ꓢꓷꓸ ꓡꓰ ꓓꓴ ꓬꓲ ꓫꓵꓹ ꓙꓰ ꓗꓪ ꓐꓯ ꓡ ꓕꓯ ꓢꓲ ꓒꓽ ꓠꓬ ꓗꓹ ꓘꓶꓽ ꓓꓳꓽ ꓗꓪ ꓛꓲ ꓡ ꓟ ꓔꓯ ꓧꓪꓸ ꓛꓲ ꓔ꓿ ꓪꓴ-ꓢ ꓐꓯ ꓘꓶ ꓠꓽ ꓮꓽ ꓔꓳ ꓟꓽ ꓐꓯ ꓔ꓿ ꓮ ꓡꓲ ꓐꓯ ꓠꓬ ꓮ ꓡꓲ ꓒꓬꓱꓼ ꓡ ꓥꓳ ꓐꓰ ꓠꓴ ꓙ ꓟꓳ ꓘꓶꓽ ꓔꓯ ꓥꓪ ꓠꓴꓽ ꓕꓱ ꓢꓷꓸ ꓡꓰˍ ꓟ ꓑꓶꓸ ꓓꓴ ꓠꓴ ꓐꓯ ꓘꓶꓽ ꓗꓪ ꓐꓰ ꓥꓪ ꓠꓴꓽ ꓔꓯ ꓬꓲꓼ ꓠꓬꓲꓸ ꓖꓶ ꓓꓴ ꓧꓪꓸ ꓛꓲ ꓓꓴ ꓦ ꓗꓪ ꓠꓲꓹ ꓟ ꓡꓱꓻ ꓡ ꓓꓴ ꓒꓬꓱꓼ ꓡ ꓝꓲ꓿ ꓐꓯ ꓘꓶꓽ ꓢꓳ ꓟꓶˍ ꓟ ꓥꓪ ꓠꓴꓽ ꓕꓲ ꓣꓳ ꓡꓱ ꓕꓲ ꓣꓳ ꓐꓱ ꓙꓲ ꓖꓴ ꓙꓳˍ ꓟ ꓢꓯꓼ ꓪꓽ ꓒꓬꓱꓼ ꓡ ꓝꓲ ꓐꓰ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿